ꓮꓽ ꓙꓵ ꓢꓴ ꓧꓪ ꓧꓪ ꓙꓽ ꓟꓲ ꓠꓬꓲ ꓟꓽ ꓥ ꓕꓯ ꓠꓯ ꓥ ꓣꓳ 2025 ꓘꓳꓼ ꓗꓳꓸ ꓙꓰ ꓢꓲ ꓠꓲ 2026 ꓘꓳꓼ ꓘꓴ ꓠꓯꓸ ꓗꓪ ꓓꓴꓽ ꓠꓹ ꓟ ꓥ ꓡꓳ ꓥ꓿ ꓖꓳ ꓕꓯ ꓠꓯ ꓪꓴ-ꓢ ꓡꓰ ꓣꓳ ꓔꓯ ꓕꓲ ꓘꓳꓼ ꓡꓱꓸ ꓗꓪ ꓥ ꓕꓲ ꓘꓳꓼ ꓡꓰ ꓕꓲ ꓘꓳꓼ ꓪꓴ-ꓢ ꓠꓬꓲ ꓕꓲ ꓡꓰ ꓐꓰ ꓣꓳ ꓔꓯ ꓡꓳꓸ ꓙ ꓗꓪ ꓫꓵꓽ ꓙ ꓡ ꓠꓬꓲ ꓪꓴ-ꓢ ꓔꓯ ꓮꓽ ꓘꓶꓸ ꓫꓸ ꓟꓳ ꓪ꓿ ꓝꓮꓲ ꓠꓲꓹ ꓟꓲ ꓥ ꓟꓲ ꓟꓽ ꓥ ꓣꓳ ꓘꓴ ꓫꓵꓽ ꓗꓪ ꓓꓴꓽ ꓡꓰ ꓠꓹ ꓟ ꓘꓴ ꓠꓯꓸ ꓗꓪ ꓟꓽ ꓥ ꓣꓳ ꓟꓽ ꓓꓴꓽ ꓡꓰ ꓢꓲ ꓟꓶ ꓚꓬ ꓗꓪ ꓣꓳ ꓮ ꓡꓲ ꓐꓰ ꓙꓽ ꓖꓶ ꓠ ꓗꓹ ꓐꓯ ꓓꓽ ꓟ ꓔꓯ ꓟꓳꓸ ꓟꓽ ꓥ ꓣꓳ ꓕꓲ ꓘꓳꓼ ꓗꓳꓸ ꓡ ꓟ ꓘꓴ ꓠꓯꓸ ꓗꓪ ꓣꓳ ꓚꓳ ꓬꓲꓼ ꓙꓰ ꓢꓲ ꓣꓳ ꓔꓱꓹ ꓠꓲꓹ ꓫꓵꓽ ꓠꓬꓲ ꓟꓽ ꓥ꓿ ꓪꓴ-ꓢ ꓣꓳ ꓔꓯ ꓖꓶ ꓡ ꓟ ꓶꓼ ꓤ ꓫꓱꓹ ꓤ ꓥ ꓠꓯ ꓙꓲˍ ꓟ ꓟꓽ ꓥ ꓣꓳ ꓐꓱ ꓪꓴ-ꓢ ꓬꓲ ꓖꓶ ꓡ ꓟ ꓮ ꓠꓬꓲ ꓫꓵꓽ ꓛꓲ ꓙꓳ ꓗꓷ ꓪ ꓟꓽ ꓥ꓿ ꓪ ꓟ ꓔꓯ ꓟꓳꓸ ꓣꓳ ꓓꓴꓽ ꓙꓽ ꓠꓬꓲ ꓡꓯ ꓥ꓿ ꓝꓮꓲ ꓕꓲ ꓟ ꓡꓰ ꓟꓽ ꓞꓲ ꓟꓽ ꓥ꓿ ꓗꓳꓸ ꓡ ꓟ ꓘꓴ ꓠꓯꓸ ꓗꓪ ꓣꓳ ꓚꓲ ꓛꓬ ꓓꓻ ꓚꓲ ꓛꓬ ꓥꓳ ꓡꓰ ꓮ ꓥ ꓪꓴ-ꓢ ꓟꓬꓱꓽ ꓗꓪ ꓥꓪ ꓮꓽ ꓘꓶꓸ ꓠꓬꓲ ꓘꓪ ꓫꓵ ꓣꓳ ꓥ ꓕꓲ ꓫꓵꓽ ꓗꓪ ꓥ ꓕꓲ ꓣꓱꓽ ꓙ ꓪ ꓡꓰ ꓠꓲ ꓙꓲˍ ꓟ ꓗꓪ ꓥ ꓕꓲ ꓡꓲ ꓬꓲ ꓪ ꓡꓰ ꓠꓲ ꓣꓳ ꓚꓲ ꓛꓬ ꓠꓬꓲ ꓟ ꓘꓴ ꓠꓯꓸ ꓗꓪ ꓕꓲ ꓡꓲ ꓐꓰ ꓓꓴꓽ ꓙꓽ ꓠꓬꓲ ꓡꓯ ꓥ꓿ ꓮ ꓠꓬꓲ ꓫꓵꓽ ꓙꓳˍ ꓐꓰ ꓕꓲ ꓟ ꓔꓯ ꓟꓳꓸ ꓝꓮꓲ ꓟꓽ ꓥ꓿ ꓮ ꓗꓳꓸ ꓡ ꓟ ꓗꓪ 1 ꓦ ꓗꓪ ꓚꓳ ꓮ ꓟꓶ 12 ꓦ ꓕꓲ 26 ꓠꓬꓲ ꓗꓪ ꓛꓲ ꓟ ꓘꓴ ꓠꓯꓸ ꓗꓪ ꓥꓪ ꓚꓲ ꓛꓬ ꓬꓰ ꓟꓽ ꓪ ꓡꓰ ꓟ ꓮ ꓣꓳ ꓥ ꓬꓲ ꓙꓵꓻ ꓟ ꓗꓪ ꓟ ꓕꓲ ꓧꓶꓸ ꓡ ꓢꓲ ꓬꓰ ꓐ ꓡ ꓚꓰꓼ ꓥꓳ ꓐꓯ ꓥ ꓕꓲ ꓡꓲ ꓬꓰ ꓓꓴ ꓥꓳ꓾ ꓕꓲ ꓡꓲ ꓐꓰ ꓬꓰ ꓓꓴ ꓥꓳ ꓐꓰ ꓢꓲ ꓠꓲ ꓣꓳ ꓕꓲ ꓡꓲ ꓐꓰ ꓓꓴꓽ ꓙꓽ ꓠꓬꓲ ꓥ ꓮ ꓠꓬꓲ ꓫꓵꓽ ꓙꓳˍ ꓐꓰ ꓕꓲ ꓟ ꓣꓳ ꓕꓲ ꓓꓴꓽ ꓙꓽ ꓠꓬꓲ ꓕꓯ ꓠꓯ ꓮ ꓣꓳ ꓬꓲ ꓡꓯꓼ ꓟꓽ ꓛꓵꓸ ꓫꓵꓽ ꓥ ꓟꓲ ꓙꓳ ꓐꓷˍ ꓥꓳ꓿ ꓝꓮꓲ ꓣꓳ ꓠꓲꓹ ꓘꓪ ꓫꓵꓸ ꓫꓵꓽ ꓮ ꓪꓴ-ꓢ ꓔꓯ ꓥ ꓕꓲ ꓫꓱꓸ ꓖꓶ ꓪ ꓡꓰꓳ꓾ ꓪꓴ-ꓢ ꓔꓯ ꓥ ꓕꓲ ꓙ ꓪ ꓡꓰꓳ ꓐꓯ ꓫꓵꓽ ꓥ ꓟꓲ ꓕꓱ ꓡꓱ ꓙꓳ ꓐꓷˍ ꓥꓳ ꓥ꓿ ꓝꓮꓲ ꓕꓲ ꓟꓬ ꓫꓵꓽ ꓢꓲ ꓟꓽ ꓞꓲ ꓟꓽ ꓥ꓿ ꓝꓮꓲ ꓕꓲ ꓐꓱ ꓠꓯ ꓟꓽ ꓥ꓿ ꓮ ꓘꓳ ꓫꓵꓽ ꓛꓲ ꓡ ꓕꓯ ꓥ ꓠꓽ ꓔꓶ ꓙꓱꓼ ꓬꓲ ꓫꓵꓽ ꓕꓲ ꓟ ꓗꓷ ꓢꓲ ꓠꓲ ꓟꓽ ꓥ꓿ ꓮ ꓥ ꓠꓽ ꓠꓲ ꓘꓳ ꓫꓵꓽ ꓛꓲ ꓕꓯ ꓮ ꓟꓶ ꓘꓳ ꓫꓵꓽ ꓗꓴ ꓑꓳꓸ ꓥ ꓠꓽ ꓫꓵꓽ ꓛꓬ ꓕꓳ ꓟ ꓕꓲ ꓠꓯ ꓕꓱ ꓕꓲ ꓠꓯ ꓕꓱ ꓟ ꓕꓲ ꓣꓱꓽ ꓓꓴ ꓥꓳ ꓢꓲ ꓔꓶ ꓙꓱꓼ ꓕꓲ ꓗꓷ ꓢꓴ ꓥ ꓟꓲ ꓙꓳ ꓐꓷˍ ꓥꓳ꓿ ꓕꓲ ꓐꓱ ꓠꓽ ꓠꓲ ꓤ ꓠꓴ ꓤ ꓐꓰ ꓥ ꓕꓲ ꓗꓪ ꓔꓬ ꓢꓴ ꓤ ꓠꓴ ꓤ ꓠꓲ ꓮ ꓟꓶ ꓕꓲ ꓘꓳꓼ ꓗꓪ ꓠꓽ ꓥ ꓠꓽ ꓠꓲ ꓑꓳ ꓦ ꓟ ꓔꓯ ꓑꓳ ꓧꓳꓽ ꓗꓪ ꓕꓲ ꓚ ꓬꓲ ꓫꓵꓼ ꓕꓲ ꓚ ꓗꓪ ꓬꓲ ꓗꓳꓹ ꓟ ꓬꓲ ꓫꓵꓼ ꓕꓲ ꓗꓳꓹ ꓗꓪ ꓖꓲ ꓪ ꓣꓳ ꓤ ꓤ ꓠꓴ ꓕꓲ ꓐꓱ ꓠꓽ ꓠꓲ ꓗꓹ ꓛꓲ ꓢꓴ ꓖꓶ ꓡꓰ ꓔꓲ ꓙꓳˍ ꓥ ꓟꓽ ꓥ꓿ ꓖꓳ ꓕꓯ ꓠꓯ ꓕꓲ ꓐꓱ ꓠꓽ ꓠꓲ ꓛꓳ ꓥꓳ ꓠꓯ ꓮ ꓥ ꓦꓲ ꓒꓴ ꓐꓶ ꓠꓹ ꓟ ꓐꓱ ꓶ ꓕꓲ ꓠꓬ ꓐꓶꓽ ꓗꓪ ꓛꓲ ꓥ ꓕꓲ ꓐꓶ ꓓꓳ ꓡꓰ ꓝꓲ ꓓꓴ ꓥ ꓕꓲ ꓢꓯꓼ ꓕꓴ ꓓꓴ ꓥꓳ ꓐꓰ ꓢꓲ ꓣꓳ ꓕꓲ ꓐꓰ ꓔꓶ ꓙꓱꓼ ꓗꓷ ꓔ ꓢꓴ ꓥ ꓟꓲ ꓙꓳ ꓐꓷˍ ꓥꓳ꓿ ꓕꓲ ꓟꓬ ꓟ ꓢꓲ ꓟꓽ ꓞꓲ ꓪ ꓙꓵ ꓟꓽ ꓥ ꓣꓳ ꓦ ꓕꓲ ꓒꓳꓹ ꓗꓪ ꓟꓽ ꓥ ꓪꓴ-ꓢ ꓔꓯ ꓪꓴ-ꓢ ꓒꓬꓱꓽ ꓶꓻ ꓡꓰ ꓠꓹ ꓟ ꓐꓱ ꓶ ꓪꓴ-ꓢ ꓔꓯ ꓠꓶꓽ ꓙꓰ ꓐ ꓡ ꓠꓹ ꓟ ꓦ ꓕꓲ ꓒꓳꓹ ꓗꓪ ꓣꓳ ꓬꓲ ꓫꓵꓼ ꓑꓶꓸ ꓡꓰ ꓝꓲ ꓠ ꓔꓳꓸ ꓫꓵꓽ ꓥ ꓟꓲ ꓮꓽ ꓟꓬꓹ ꓫꓵꓽ ꓙꓳˍ ꓡꓳ꓿ ꓖꓳ ꓟ ꓡꓰ ꓐꓰ ꓣꓳ ꓠꓲꓹ ꓟꓲ ꓪꓴ-ꓢ ꓐꓯ ꓘꓶꓽ ꓗꓪ ꓐꓰ ꓢꓲꓽ ꓫꓬ ꓕꓳ ꓗꓪ ꓐꓰ ꓣꓳ ꓮꓽ ꓟꓬꓹ ꓟꓽ ꓥ ꓟ ꓠꓬꓲ ꓢ ꓘꓶꓽ ꓤ ꓕꓱ ꓡꓰ ꓐꓰ ꓣꓳ ꓬꓲ ꓫꓵꓽ ꓑꓶꓸ ꓡꓰ ꓝꓲ ꓠ ꓔ ꓟ ꓔꓯ ꓟꓳꓸ ꓕꓱ ꓡꓰ ꓐꓰ ꓕꓲ ꓡꓰ ꓐꓰ ꓢꓴ ꓙ ꓡꓯꓽ ꓘꓳ ꓠꓲꓹ ꓫꓵˍ ꓡꓳ꓿ ꓖꓳ ꓟ ꓡꓰ ꓐꓰ ꓥ ꓬꓲ ꓕꓲ ꓟꓳꓼ ꓗꓷ ꓔ ꓟ ꓠꓯ ꓬꓲ ꓫꓵꓽ ꓑꓶꓸ ꓡꓰ ꓝꓲ ꓐꓯ ꓔꓯ ꓟ ꓬꓲ ꓕꓲ ꓟꓳꓼ ꓗꓪ ꓐꓰ ꓕꓱ ꓡꓱ ꓗꓷ ꓢꓲ ꓠꓲ ꓣꓳ-ꓟ ꓕꓳ 12 ꓕꓱ 2 ꓝꓲꓸ ꓗꓪ ꓐꓰ ꓕꓱ ꓡꓱ ꓐꓰ ꓙ ꓡꓯꓽ ꓘꓳˍ ꓥꓳ꓿ ꓣꓳ-ꓟ ꓕꓳ 12 ꓕꓱ 2 ꓝꓲꓸ꓾ ꓣꓳ-ꓟ ꓕꓳ 12 ꓕꓱ 2 ꓝꓲꓸ ꓥꓪ ꓚꓲ ꓛꓬ ꓔꓴ ꓗꓪ ꓐꓰ ꓩꓴ ꓡ ꓥꓳ꓿ ꓖꓳ ꓡꓱ ꓢꓲ ꓠꓴ ꓪꓽ ꓠꓬ ꓟꓲ ꓠꓯ ꓕꓱ ꓟ ꓬꓲ ꓒꓬꓱꓽ ꓕꓽ ꓶꓻ ꓡꓰ ꓝꓲ꓿ ꓠꓴ ꓪꓽ ꓠꓬ ꓪꓴ-ꓢ ꓬꓲ ꓙꓵꓻˍ ꓟ ꓐꓰ ꓬꓲ ꓠꓲꓹ ꓒꓴˍ ꓟ ꓐꓰ ꓬꓲ ꓙꓵꓻ ꓓꓰˍ ꓟ ꓠꓲꓹ ꓡꓶꓽ ꓠꓯ ꓮꓸ ꓫꓵ ꓥ ꓟ ꓔꓯ ꓤꓹ ꓠꓬꓲ ꓐ ꓡ ꓠꓹ ꓟ ꓠꓴ ꓪꓽ ꓓꓴꓽ ꓙꓽˍ ꓟ ꓔꓯ ꓬꓲ ꓫꓵꓼ ꓒꓬꓱꓼ ꓡ ꓝꓲ ꓢꓲ ꓑꓶꓸ ꓡꓰ ꓝꓲ ꓥ ꓡꓳ꓿ ꓥ ꓫꓵꓽ ꓫꓬ ꓕꓳ ꓣꓳ-ꓟ ꓕꓳ 12 ꓕꓱ 2 ꓝꓲꓸ ꓗꓪ ꓕꓲ ꓘꓶꓽ ꓐꓯ ꓔ ꓟ ꓠꓯ ꓥ ꓬꓲ ꓕꓲ ꓘꓶꓽ ꓠꓯ ꓣꓳ ꓓꓴꓽ ꓙꓽˍ ꓟ ꓔꓯ ꓬꓲ ꓫꓵꓼ ꓑꓶꓸ ꓡꓰ ꓝꓲ ꓙꓳ꓿ ꓟꓲ ꓠꓯ ꓕꓱ ꓟ ꓕꓯꓽ ꓢꓲ ꓗꓪ ꓢꓯꓼ ꓡꓲ ꓩꓴ ꓟꓽ ꓛꓵꓸ ꓫꓵꓽ꓾ ꓡꓯꓼ ꓒꓯꓹ ꓡꓲ ꓢꓯꓼ ꓩꓴ ꓟꓽ ꓛꓵꓸ ꓫꓵꓽ꓾ ꓛꓲ ꓒꓯꓹ ꓡꓲ ꓖꓰ ꓟꓽ ꓛꓵꓸ ꓫꓵꓽ꓾ ꓟꓷꓽ ꓠꓷꓹ ꓡꓲ ꓡꓴ ꓟꓽ ꓛꓵ ꓛꓵ ꓣꓳ ꓔꓯ ꓚꓱꓸ ꓠꓯꓸ ꓗꓪ ꓧꓳꓽ ꓓꓴ ꓡꓰ ꓢ ꓢ ꓧꓳꓽ ꓓꓴ ꓡꓰ ꓝꓲ ꓐ ꓡ ꓟ ꓕꓱ ꓟ ꓠꓽ ꓠꓲ ꓣꓳ ꓓꓴꓽ ꓙꓽ ꓚꓱꓹ ꓕꓱ ꓟ ꓥ ꓡꓳ ꓟꓽ ꓥ꓿ ꓓꓴꓽ ꓙꓽ ꓕꓲ ꓖ ꓡꓰ ꓟꓽ ꓥ ꓕꓱ ꓡꓰ ꓐꓰ ꓚꓱꓸ ꓠꓯꓸ ꓗꓪ ꓕꓱ ꓡꓱ ꓐꓰ ꓧꓳꓽ ꓓꓴ ꓙꓲ ꓐ ꓡ ꓡꓳ꓿ ꓡꓱ ꓐꓯ ꓠꓬ ꓟ-ꓕꓲ ꓕꓳ 5 ꓕꓱ 28 ꓝꓲꓸ ꓗꓪ ꓐꓯˍ ꓟ ꓡꓰ ꓐꓰ ꓥꓳ ꓡꓰ ꓣꓳ ꓟꓯꓸ ꓢꓲ ꓡꓰ ꓔꓱꓹ ꓠꓬꓲ ꓢꓲ ꓖꓳ ꓟ ꓔꓯ ꓣꓳ ꓦꓯꓸ ꓠꓲꓹ ꓙꓵꓽˍ ꓕꓯ ꓠꓯ ꓟꓽ ꓥ꓿ ꓣꓳ ꓠꓽ ꓠꓲ ꓠꓲꓹ ꓟ ꓠꓯꓸ ꓗꓪ ꓐꓰ ꓟꓽ ꓫꓵꓽ ꓟꓽ ꓫꓬ ꓕꓱ ꓡꓱ ꓐꓰ ꓗꓷ ꓡꓰ ꓝꓲˍ ꓟ ꓡꓰ ꓐꓰ ꓚꓱꓸ ꓠꓯꓸ ꓗꓪ ꓓꓴꓽ ꓡꓰ ꓐ ꓡ ꓡꓳ ꓐꓰ ꓐꓯ ꓠꓲꓹ ꓫꓵˍ ꓡꓳ꓿ ꓥ ꓖꓳ ꓟ ꓡꓰ ꓐꓰ ꓣꓳ ꓓꓴꓽ ꓙꓽ ꓕꓲ ꓖ ꓥ ꓟꓲ ꓥ ꓚꓱꓸ ꓒꓲꓼ ꓡ ꓓꓻ ꓡꓳ꓿ ꓥ ꓖꓳ ꓠꓲ ꓣꓳ ꓓꓴꓽ ꓙꓽ ꓚꓱꓹ ꓕꓱ ꓟ ꓔꓯ ꓟꓳꓸ ꓬꓲ ꓫꓵꓼ ꓬꓲ ꓫꓵꓼ ꓡꓶꓸ ꓑ ꓙꓰ ꓝꓲ ꓠ ꓗꓹ ꓡꓳ꓿ ꓥ ꓝꓮꓲ ꓠꓯ ꓙꓵꓽ ꓗ ꓐꓯ ꓟꓸ ꓕꓳ 15 ꓕꓱ 9 ꓝꓲꓸ ꓗꓪ ꓥ ꓟꓲ ꓥ ꓥꓶˍ ꓟ ꓬꓰ ꓠꓹ ꓟ ꓓꓴꓽ ꓙꓽˍ ꓟ ꓚꓱꓹ ꓔꓯ ꓤ ꓟꓳ ꓐꓰ ꓕꓱ ꓡꓱ ꓐꓰ ꓐꓯ ꓔ ꓡꓳ꓿ ꓥ ꓖꓳ ꓠꓲ ꓣꓳ ꓠꓽ ꓠꓲ ꓮꓽ ꓟꓬꓹ ꓧꓪ ꓗꓪ ꓥ ꓟꓽ ꓙꓲˍ ꓟ ꓗꓪ ꓬꓰ ꓠꓹ ꓟ ꓣꓳ ꓟꓽ ꓢꓲ ꓢꓲ ꓓꓴꓽ ꓙꓽ ꓛ ꓡꓰ ꓟ ꓥ ꓟꓲ ꓮꓽ ꓟꓬꓹ ꓫꓵꓽ ꓕꓱ ꓐꓰ ꓓꓴꓽ ꓗꓪ ꓥ꓿ ꓥ ꓖꓳ ꓠꓲ ꓣꓳ ꓓꓴꓽ ꓙꓽ ꓚꓱꓹ ꓕꓱ ꓟ ꓥ ꓟꓲ ꓠꓯꓸ ꓦꓬꓼ ꓘꓳ ꓫꓵꓽ ꓗꓪ ꓛꓲ ꓡ ꓓꓴ ꓬꓰ ꓪ ꓣꓳ ꓬꓲ ꓐꓲꓽ ꓕꓱ ꓟ ꓔꓯ ꓓꓴꓽ ꓙꓽ ꓟꓲ ꓠꓲ ꓢꓲ ꓮ ꓥ ꓕꓱ ꓓꓴꓽ ꓙꓽ ꓗꓷ ꓟ ꓔꓯ ꓟꓽ ꓙꓳˍ ꓐꓰ ꓢꓲ ꓥ ꓕꓲ ꓬꓲ ꓫꓵꓼ ꓡꓶꓸ ꓑ ꓙꓰ ꓠꓽ ꓔ ꓡꓳ꓿ ꓖꓳ ꓟ ꓡꓰ ꓐꓰ ꓓꓴꓽ ꓙꓽˍ ꓟ ꓔꓯ ꓟꓳꓸ ꓐꓯ ꓕꓯ ꓕꓲ ꓣꓳ ꓚꓲ ꓛꓬ ꓔꓯ ꓟꓳꓸ ꓓꓴꓽ ꓙꓽ ꓠꓬꓲ ꓟꓽ ꓥ꓿ ꓚꓲ ꓛꓬ ꓔꓯ ꓟꓳꓸ ꓓꓴꓽ ꓙꓽ ꓠꓬꓲ ꓣꓳ-ꓟ ཐོ 12 ꓕꓱ 3 ꓝꓲꓸ ꓗꓪ ꓮ ꓡꓲ ꓐꓯ ꓔ ꓡ ꓐꓯ ꓕꓯ ꓠꓬ ꓪꓴ-ꓢ ꓡꓰ ꓥꓪ ꓔꓯ ꓖꓶ ꓡ ꓟ ꓣꓱꓽ ꓛꓰ ꓗꓪ ꓐꓰ ꓠꓴ ꓪꓽ ꓮꓽ ꓙꓵ ꓢꓴ ꓔꓯ ꓐꓯ ꓖꓶˍ ꓠꓬꓲ ꓒꓴꓽ ꓙꓲꓽ ꓙꓳˍ ꓟ ꓕꓲ ꓢꓴ ꓚꓲ ꓛꓬ ꓔꓯ ꓒꓴꓽˍ ꓟ ꓕꓽ ꓚꓬ ꓙꓳ꓿ ꓪꓴ-ꓢ ꓡꓰ ꓠꓴ ꓪꓽ ꓔꓯ ꓕꓲ ꓣꓳ ꓡꓰ ꓕꓲ ꓣꓳ ꓔꓯ ꓙꓵꓻ ꓠꓲꓹ ꓮ ꓡꓲ ꓐꓱ ꓖꓶ ꓡ ꓠꓬ ꓖꓳ ꓡꓱ ꓞꓳ ꓢꓲꓽ ꓬꓰ ꓢꓲ ꓚꓲ ꓛꓬ ꓔꓯ ꓚꓬꓹ ꓠꓬꓲ ꓙꓳ ꓥ꓿ ꓖꓳ ꓟ ꓡꓰ ꓐꓰ ꓠꓻ ꓐ ꓕꓲ ꓣꓳ ꓚꓲ ꓛꓬ ꓔꓯ ꓓꓴꓽ ꓙꓽ ꓫꓵ ꓠꓲ ꓥ꓿ ꓥꓪ ꓚꓲ ꓛꓬ ꓮꓽ ꓟꓬꓹ ꓘꓹ ꓗꓪ ꓮꓽ ꓟꓬꓹ ꓧꓪ ꓗꓪ ꓥꓳ ꓡꓰ ꓥ ꓠꓽ ꓠꓲ ꓮꓽ ꓘꓶꓸ ꓓꓻ ꓥ꓾ ꓥ ꓟꓽ ꓐ ꓕꓽ ꓠꓲ ꓟꓽ ꓓ ꓑꓯꓽ ꓕꓲ ꓑꓯꓽ ꓥ ꓠꓯ ꓟꓲꓽ ꓕꓲ ꓫꓵꓽ ꓙꓳˍ ꓕꓽ ꓥꓳ ꓡꓰ꓿ ꓬꓲ ꓪꓽ ꓠꓽ ꓥ ꓟꓽ ꓐ ꓕꓽ ꓪꓰ ꓠꓽ ꓫꓵꓽ ꓬꓲ ꓟꓽ ꓗꓴꓸ ꓥ ꓔꓲ ꓔꓲ ꓡꓳꓸ ꓠꓬꓲ ꓛꓲ ꓟꓽ ꓛꓲ ꓥ ꓮꓽ ꓤ ꓖꓴ ꓖꓲ ꓗꓽ ꓔ ꓐꓰ ꓠꓲ ꓥ ꓮꓸ ꓫꓵ ꓕꓲ ꓫꓵꓽ ꓟꓲꓽ ꓗꓪ ꓖꓶ ꓡꓰ ꓙꓳ ꓕꓲ ꓖ ꓕꓲ ꓧꓪꓹ ꓕꓱ ꓡꓰ ꓐꓰ ꓠꓲꓹ ꓟ ꓘꓴ ꓠꓯꓸ ꓗꓪ ꓕꓱ ꓡꓰ ꓐꓰ ꓣꓳ ꓚꓲ ꓛꓬ ꓔꓯ ꓟꓳ ꓮꓽ ꓘꓶꓸ ꓒꓴꓽˍ ꓪ ꓡꓰ ꓚꓬꓹ ꓪ ꓡꓰ ꓠꓽ ꓟ ꓥ ꓟꓲ ꓕꓱ ꓡꓰ ꓮꓽ ꓟꓬꓹ ꓧꓪ ꓕꓱ ꓐꓰ ꓙꓳ ꓗꓷ ꓥ ꓥ꓿ ꓖꓳ ꓕꓯ ꓠꓯ ꓣꓳ ꓠꓽ ꓠꓲ ꓮ ꓡꓲ ꓬꓰ ꓠ ꓔ ꓐꓯ ꓕꓯ ꓠꓯ ꓥꓳ ꓡꓰ ꓫꓵꓽ ꓫꓬ ꓕꓳ ꓗꓪ ꓔꓱꓹ ꓠꓬ ꓕꓯ ꓠꓯ ꓢꓲ ꓒꓽ ꓬꓰ-ꓢꓴ ꓠꓯ ꓣꓳ ꓮꓽ ꓙꓵ ꓢꓴ ꓐꓱ ꓶ ꓬꓲ ꓒꓴꓽˍ ꓟ ꓫꓵꓽ ꓡꓰ ꓣꓳ ꓔꓯ ꓪꓴꓻ ꓗꓷꓳ ꓙꓳ ꓥ꓿ ꓬꓲ ꓒꓴꓽˍ ꓟ ꓫꓵꓽ ꓡꓰ ꓣꓳ ꓔꓯ ꓪꓴꓻ ꓗꓷꓳ ꓙꓳ꓿ ꓕꓲ ꓡꓴ ꓕꓳ ꓶ 6 ꓕꓱ 20 ꓝꓲꓸ ꓗꓪ ꓥ꓿ ꓬꓲ ꓒꓴꓽˍ ꓟ ꓫꓵꓽ ꓡꓰ ꓣꓳ ꓔꓯ ꓟꓽ ꓒꓴꓽˍ ꓟ ꓡ ꓞꓳ ꓔꓯ ꓪꓴꓻ ꓗꓷꓳ ꓙꓳ꓿ ꓖꓳ ꓟ ꓐꓯ ꓠꓲꓹ ꓫꓵˍ ꓟ ꓠꓯ ꓮꓽ ꓙꓵ ꓢꓴ ꓔꓯ ꓥ꓾ ꓮꓽ ꓙꓵ ꓢꓴ ꓐꓱ ꓶ ꓬꓲ ꓠꓽ ꓠꓲ ꓕꓱ ꓡꓱ ꓐꓰ ꓮꓽ ꓘꓶꓸ ꓒꓴꓽˍ ꓟ ꓫꓵꓽ ꓡꓰ ꓣꓳ ꓔꓯ ꓒꓴꓽˍ ꓟ ꓕꓱ ꓪꓴꓻ ꓗꓷꓳ ꓙꓳ꓿ ꓖꓳ ꓕꓯ ꓠꓯ ꓣꓳ ꓟꓽ ꓒꓴꓽˍ ꓟ ꓔꓯ ꓥꓳ ꓡꓰ ꓬꓲ ꓠꓽ ꓠꓲ ꓮꓽ ꓘꓶꓸ ꓒꓴꓽˍ ꓟ ꓒꓴ ꓫꓵꓻ ꓡꓰ ꓪꓴꓻ ꓟꓽ ꓓꓳ ꓫꓵꓽ ꓒꓴꓽˍ ꓟ ꓗꓪ ꓐꓰ ꓣꓳ ꓔꓯ ꓪꓴꓻ ꓗꓷ ꓕꓯ ꓮ ꓡꓲ ꓗꓷ ꓪ꓿ ꓣꓳ ꓟꓽ ꓒꓴꓽˍ ꓟ ꓖꓳ ꓓꓱ ꓥ ꓟꓲ ꓒꓴꓽˍ ꓟ ꓗꓷ ꓡꓰꓳ ꓟꓽ ꓥ꓿ ꓖꓳ ꓓꓱ ꓥꓪ ꓚꓲ ꓛꓬ ꓥ ꓟꓲ ꓢꓲ ꓒꓽ ꓬꓰ-ꓢꓴ ꓮꓽ ꓘꓶꓸ ꓒꓴꓽˍ ꓟ ꓑꓶꓸ ꓓꓴ ꓥ ꓔꓯ ꓪꓴꓻ ꓖꓶˍ ꓥ ꓖꓶ ꓒꓴꓽˍ ꓟ ꓗꓷ ꓬꓰꓳ꓿ ꓖꓳ ꓕꓯ ꓠꓲ ꓥꓪ ꓚꓲ ꓛꓬ ꓟꓽ ꓥ ꓣꓳ ꓒ ꓕꓲ ꓒ ꓠꓴ ꓗꓪ ꓔꓬ ꓟ ꓣꓳ ꓛꓳ ꓒꓯꓹ ꓛꓳ ꓤ ꓥ ꓟꓲ ꓒꓴꓽˍ ꓟ ꓡꓰ ꓔꓲ ꓥꓳ ꓥ꓿ ꓖꓳ ꓕꓯ ꓣꓳ ꓛꓳ ꓒꓯꓹ ꓣꓳ ꓔꓯ ꓕꓲ ꓡꓰ ꓐꓯ ꓪ ꓕꓯ ꓮ ꓡꓲ ꓟ ꓔꓯ ꓐꓯ ꓪ ꓡꓰ ꓔ ꓢꓲ ꓒꓽ ꓬꓰ-ꓢꓴ ꓔꓯ ꓐꓯ ꓪ ꓡꓰ ꓔ ꓥ꓿ ꓮ ꓡꓲ ꓐꓯ ꓠꓯ ꓬꓲ ꓔꓯ ꓥ ꓢꓲ ꓒꓽ ꓬꓰ-ꓢꓴ ꓬꓲ ꓒꓴꓽˍ ꓟ ꓡꓰ ꓪꓴꓻ ꓔ ꓟ ꓑꓶꓸ ꓓꓴ ꓟꓽ ꓥ꓿ ꓣꓳ ꓠꓽ ꓠꓲ ꓮꓽ ꓙꓵ ꓠꓽ ꓠꓲ ꓕꓲ ꓡꓰ ꓐꓰ ꓒꓴꓽˍ ꓥ ꓐꓰ ꓐꓯ ꓠꓲꓹ ꓫꓵˍ ꓡꓳ ꓥ꓿ ꓖꓳ ꓠꓲ ꓣꓳ ꓕꓲ ꓠꓶꓸ ꓠꓶꓸ ꓤ ꓗꓪ ꓣꓳ ꓬꓰ ꓐ ꓡ ꓟ ꓣꓳ ꓬꓲꓼ ꓙ ꓐ ꓡ ꓟ ꓕꓱ ꓟ ꓠꓲ ꓮꓸ ꓫꓵ ꓥ ꓡꓳ ꓐꓯ ꓕꓽ ꓠꓲ ꓥꓳ ꓡꓰ ꓒꓲ-ꓡꓲ-ꓒꓲ ꓕꓳ ꓶ 4 ꓕꓱ 13 ꓝꓲꓸ ꓐꓯ ꓟ ꓡꓰ ꓐꓰ ꓢꓯꓼ ꓖꓶ ꓡ ꓢꓴ ꓪꓴ-ꓢ ꓗꓪ ꓐꓰ ꓣꓳ ꓠꓽ ꓠꓲ ꓬꓰ ꓐ ꓡ ꓡꓳ ꓙꓳ꓿ ꓮꓸ ꓫꓵˍ ꓟꓲ ꓬꓰ ꓐ ꓡ ꓡꓳ ꓙꓳ꓿ ꓥꓳ ꓖꓳ ꓡꓱ ꓠꓲ ꓣꓳ ꓕꓲ ꓠꓶꓸ ꓤ ꓣꓳ ꓡꓴ ꓐ ꓡ ꓟ ꓣꓳ ꓬꓰ ꓐ ꓡ ꓟ ꓥ ꓮꓽ ꓙꓵ ꓠꓽ ꓠꓲ ꓪꓴ-ꓢ ꓡꓰ ꓣꓳ ꓔꓯ ꓢꓯꓼ ꓪ ꓡꓴ ꓖꓶ ꓡ ꓟ ꓔꓬ ꓟ ꓑꓶꓸ ꓓꓴ ꓥ ꓡꓳ ꓐꓰ ꓠꓲ ꓥ ꓕꓱ ꓡꓰ ꓐꓯ ꓟꓸ ꓖꓶ ꓠꓲꓹ ꓫꓵˍ꓿ ꓖꓳ ꓡꓱ ꓠꓲ ꓣꓳ ꓠꓽ ꓠꓲ ꓣꓳ ꓚꓲ ꓛꓬ ꓔꓯ ꓒꓴꓽˍ ꓟ ꓕꓯꓽ ꓢꓲ ꓥ ꓣꓳ ꓠꓽ ꓠꓲ ꓙꓴꓽ ꓛꓳ ꓒꓯꓹ ꓣꓴ ꓤ ꓖꓶ ꓠꓲ ꓙꓳ ꓪ ꓡꓰ ꓕꓲ ꓡꓲ ꓒꓴˍ ꓥ꓿ ꓢꓲ ꓒꓽ ꓬꓰ-ꓢꓴ ꓐꓰ ꓡꓰ ꓕꓲ ꓡꓲ ꓒꓴˍ ꓥ ꓐꓰ ꓢꓲ ꓠꓲ ꓟꓽ ꓥ ꓣꓱꓽ ꓛꓳ ꓒꓯꓹ ꓙꓳ ꓕꓲ ꓫꓵꓽ ꓐꓬ ꓓꓴ ꓬꓰ ꓕꓽ ꓖꓶ ꓠꓲ ꓖꓳ ꓟ ꓠꓽ ꓕꓲ ꓡꓲ ꓐꓯ ꓡ ꓗꓴ ꓥ ꓠꓽ ꓬꓲ ꓔꓯ ꓕꓲ ꓡꓲ ꓐꓯ ꓗꓹ ꓢꓯꓼ ꓐꓰ ꓕꓲ ꓐꓯ ꓖꓶ ꓠꓲ ꓟꓽ ꓥ ꓬꓲ ꓖꓶ ꓠꓲ ꓢꓲ ꓒꓽ ꓬꓰ-ꓢꓴ ꓒꓴˍ ꓪ ꓡꓰ ꓕꓲ ꓒꓴˍ ꓥ ꓐꓰ ꓢꓲ ꓠꓲ ꓣꓳ ꓬꓲ ꓔꓯ ꓐꓯ ꓕꓽ ꓠꓲ ꓢꓲ ꓒꓽ ꓬꓰ-ꓢꓴ ꓔꓯ ꓐꓯˍ ꓟ ꓡꓰ ꓕꓲ ꓗꓷ ꓬꓰ ꓥ ꓡꓳ꓿ ꓐꓯ ꓠꓲ ꓣꓳ ꓔꓯ ꓠꓽ ꓠꓲ ꓪꓴ-ꓢ ꓬꓲ ꓒꓴˍ ꓟ ꓪꓴꓽ ꓔ ꓡꓳ꓿ ꓬꓲ ꓒꓲꓼ ꓟꓬ ꓔꓯ ꓚꓰꓼ ꓞꓳ ꓢꓲ ꓣꓳ ꓔꓯ ꓚꓰꓼ ꓔ ꓟ ꓥ ꓠꓬꓲ ꓟꓽ ꓥ꓿ ꓕꓱ ꓟ ꓔꓯ ꓥ ꓟꓲ ꓣꓳ ꓠꓽ ꓠꓲ ꓚꓲ ꓛꓬ ꓔꓯ ꓟꓳꓸ ꓮ ꓡꓲ ꓓꓴꓽ ꓙꓽ ꓠ ꓗꓹ ꓡ ꓐꓰ ꓕꓯ ꓣꓳ ꓠꓽ ꓠꓲ ꓚꓲ ꓛꓬ ꓔꓯ ꓒꓴˍ ꓟ ꓕꓯꓽ ꓢꓲ ꓒꓴˍ ꓟ ꓕꓽ ꓚꓬ ꓐꓰ ꓕꓱ ꓡꓰ ꓐꓯ ꓔ ꓡꓳ꓿ ꓥ ꓖꓳ ꓟ ꓡꓰ ꓐꓰ ꓕꓲ ꓖ ꓕꓲ ꓧꓪꓹ ꓗꓪ ꓣꓳ ꓚꓲ ꓛꓬ ꓠꓽ ꓠꓲ ꓮ ꓠ ꓥ ꓠꓽ ꓠꓲ ꓬꓰ ꓟꓽ ꓗꓴꓸ ꓔ ꓥ ꓠꓽ ꓠꓲ ꓢꓲ ꓥ ꓟꓲ ꓟꓽ ꓢꓲ ꓮꓸ ꓫꓵ ꓖꓶ ꓬꓰ ꓟꓽ ꓗꓴꓸ ꓔ ꓐꓳ ꓐꓰ ꓢꓲ ꓗꓸ ꓠꓯꓸ ꓢꓲ ꓗꓸ ꓠꓯꓸ ꓫꓵ ꓕꓱ ꓡꓰ ꓫꓴ ꓙꓰˍ ꓟ ꓥꓪ ꓙꓲˍ ꓟ ꓟꓲ ꓕꓲ ꓫꓵ ꓬꓰ ꓠꓹ ꓟ ꓒꓴ ꓠꓯꓸ ꓗꓪ ꓮ ꓠꓯ ꓥ ꓠꓽ ꓟꓽ ꓗꓴꓸ ꓔ ꓬꓲ ꓪꓽ ꓢꓲ ꓬꓰ ꓗꓴꓸ ꓔ ꓬꓲ ꓪꓽ ꓢꓲ ꓬꓰ ꓝꓲ ꓐꓰ ꓚꓲ ꓛꓬ ꓔꓯ ꓠꓬꓲ ꓣꓳˍ ꓟ ꓥ ꓚꓲ ꓛꓬ ꓔꓯ ꓕꓱ ꓡꓱ ꓐꓰ ꓣꓳ ꓡꓰ ꓝꓲˍ ꓟ ꓠꓲꓹ ꓟ ꓟꓽ ꓢ ꓡꓰ ꓟ ꓕꓱ ꓡꓱ ꓐꓰ ꓥ ꓟꓲ ꓕꓲ ꓐꓱ ꓐꓱ ꓔꓯ ꓮ ꓠꓲ ꓥ ꓬꓲ ꓟꓽ ꓑꓶꓸˍ ꓟ ꓠꓲꓹ ꓟ ꓕꓱ ꓡꓱ ꓥ ꓟꓲ ꓣꓳ ꓗꓴˍ ꓥ꓿ ꓖꓳ ꓕꓯ ꓠꓬ ꓮ ꓡꓲ ꓐꓯˍ ꓐꓰ ꓕꓯ ꓠꓬ ꓥꓳ ꓡꓱ ꓪꓴꓸ ꓫꓵ ꓔꓯ ꓠꓽ ꓠꓲ ꓟꓽ ꓥ ꓣꓳ ꓠꓽ ꓠꓲ ꓪꓴ-ꓢ ꓟꓬꓱꓽ ꓗꓪ ꓬꓲꓼ ꓙ ꓠꓽ ꓠꓲꓹ ꓪꓴꓽ ꓪꓴꓽˍ ꓡꓰ ꓮ ꓕꓱ ꓟ ꓔꓯ ꓥ ꓟꓽ ꓐ ꓖꓶ ꓟꓽ ꓓ ꓥ ꓖꓶ ꓣꓳ ꓙ ꓪ ꓡꓰ ꓝꓲ ꓥ ꓖꓶ ꓕꓲ ꓠꓶꓸ ꓗ ꓥ ꓖꓶ ꓬꓰ ꓐ ꓡ ꓝꓲ ꓐꓰ ꓢꓲ ꓣꓳ ꓠꓽ ꓠꓲ ꓠꓲꓹ ꓟ ꓗꓴ ꓠꓯꓸ ꓗꓪ ꓪꓴꓸ ꓡꓰ ꓗꓷ ꓔ ꓢꓲ ꓣꓳ ꓠꓽ ꓠꓲ ꓢꓯꓼ ꓕꓵꓼ ꓙꓲꓽ ꓙꓳˍ ꓡꓳ ꓟꓽ ꓥ꓿ ꓮ ꓡꓲ ꓐꓯ ꓠꓬꓲ ꓣꓳ ꓔꓯ ꓢꓯꓼ ꓖꓶ ꓡ ꓢꓲ ꓠꓬꓲ ꓮ ꓡꓲ ꓟ ꓥ꓾ ꓣꓳ ꓔꓯ ꓔ ꓙ ꓢꓲ ꓠꓬꓲ ꓮ ꓡꓲ ꓟ ꓥ ꓐꓯ ꓕꓯ ꓠꓲ ꓣꓳ ꓐꓹ ꓐ ꓪꓴ-ꓢ ꓥ ꓠꓬꓲ ꓣꓳ ꓠꓽ ꓠꓲ ꓬꓲ ꓠꓯꓸ ꓗꓪ ꓙꓲˍ ꓟ ꓗꓪ ꓠꓲꓹ ꓪꓴꓽ ꓪꓴꓽˍ ꓡꓰ ꓕꓱ ꓡꓱ ꓐꓰ ꓟꓲ ꓕꓯ ꓢꓲ ꓟꓲ ꓕꓯ ꓢꓲ ꓕꓱ ꓡꓱ ꓐꓰ ꓑꓴ ꓙꓰ ꓠ ꓔ ꓡꓳ ꓐꓰ ꓥ꓿ ꓕꓱ ꓟ ꓠꓬꓲ ꓣꓳ ꓚꓲ ꓛꓬ ꓔꓯ ꓟꓳꓸ ꓓꓴꓽ ꓙꓽ ꓓꓴ ꓙꓳˍ ꓟ ꓕꓱ ꓟ ꓥꓳ꓿ ꓠꓲꓹ ꓫꓵ ꓕꓲ ꓫꓵ ꓠꓽ ꓠꓲ ꓣꓳ ꓓꓴꓽ ꓙꓽˍ ꓟ ꓔꓯ ꓟꓳꓸ ꓠꓽ ꓠꓲ ꓣꓳ ꓕꓲ ꓦꓲ ꓢꓴ ꓔꓯ ꓥ ꓟꓲ ꓟꓽ ꓥ꓿ ꓥ ꓕꓲ ꓤꓶꓻ ꓗꓪ ꓥ ꓟꓳꓽ ꓡꓰ ꓗꓪ ꓞꓲ ꓕꓲ ꓞꓲꓼ ꓕꓲ ꓟꓳꓽ ꓥꓪ ꓒ ꓕꓲ ꓗꓪ ꓔꓬ ꓢꓲ ꓠꓲ ꓥ ꓣꓳ ꓔ ꓕꓲ ꓓꓶꓽ ꓔꓬ ꓢꓴ ꓔꓯ ꓥ ꓟꓲ ꓣꓳ ꓕꓲ ꓖ ꓕꓲ ꓧꓪ ꓠꓽ ꓮ ꓠꓯ ꓥ ꓢꓲ ꓒꓽ ꓮꓸ ꓫꓵ ꓡꓲ ꓮꓸ ꓫꓵ ꓡꓲ ꓟꓽ ꓙꓽ ꓪꓳ꓿ ꓥ ꓢꓲ ꓒꓽ ꓠꓽ ꓮꓽ ꓘꓶꓸ ꓐꓯ ꓫꓬ ꓔ ꓥ ꓢꓲ ꓟꓽ ꓕꓱ ꓡꓰ ꓔ ꓥ ꓢꓲ ꓒꓽ ꓠꓽ ꓕꓱ ꓡꓰ ꓙꓽ ꓡꓰ ꓟꓽ ꓚ ꓡ ꓦꓲ ꓘꓴꓽ ꓗꓪ ꓐꓰ ꓢꓲ ꓮꓽ ꓠꓬꓹ ꓧꓪ ꓖꓶ ꓕꓱ ꓡꓰ ꓐꓯ ꓗꓴ ꓗꓷ ꓟ ꓥ ꓟꓲ ꓙꓳˍ ꓥꓳ ꓥ꓿ ꓙꓽ ꓡꓰ ꓟꓽ ꓚ ꓡ ꓮ ꓠꓯꓹ ꓦꓲ ꓟꓶ ꓙꓽ ꓖꓶ ꓙꓽ ꓕꓲ ꓠꓶꓸ ꓖꓶ ꓟꓽ ꓚ ꓡ ꓐꓰ ꓢꓲ ꓣꓳ ꓠꓽ ꓠꓲ ꓬꓲ ꓔꓯ ꓟꓽ ꓙꓽ ꓔꓯ ꓟꓳꓸ ꓡꓰ ꓕꓱ ꓡꓰ ꓙꓳ ꓕꓲ ꓓꓴꓽ ꓙꓽˍ ꓟ ꓥ ꓟꓲ ꓕꓱ ꓡꓱ ꓙꓳ ꓗꓴˍ ꓥ꓿ ꓖꓳ ꓡꓱ ꓐꓯ ꓥ ꓟꓲ ꓟꓽ ꓥ ꓬꓲ ꓖꓶ ꓠꓲ ꓣꓳ ꓪ ꓔꓲ ꓥꓳ꓾ ꓬꓲ ꓖꓶ ꓫꓵꓽ ꓙꓳ ꓧꓪꓽ ꓙꓳ ꓔꓲ ꓥꓳ ꓥ꓿ ꓕꓲ ꓣꓳ ꓡꓰ ꓕꓲ ꓣꓳ ꓠꓯꓸꓼ ꓗꓪ ꓪꓴ-ꓢ ꓡꓰ ꓫꓴ ꓖꓶ ꓔ ꓟ ꓟꓽ ꓪꓽ ꓡꓰ ꓘꓳ ꓟ ꓥ꓿ ꓕꓲ ꓐꓰ ꓮ ꓥ ꓬꓲ ꓢꓲ ꓟ ꓥ ꓬꓲ ꓢꓲ ꓟ ꓠꓽ ꓟꓷꓽ ꓠꓷꓹ ꓮꓽ ꓘꓶꓸ ꓠꓬꓹ ꓕꓲ ꓢꓯꓸ ꓖꓶ ꓐꓯ ꓟ ꓐꓯ ꓟ ꓠꓽ ꓮꓽ ꓘꓶꓸ ꓟꓬꓽ ꓣꓳ ꓠꓽ ꓠꓲ ꓕꓲ ꓡꓱ ꓥ ꓬꓲ ꓢꓲ ꓟ ꓕꓲ ꓔ ꓐꓳ ꓐꓯ ꓢꓲ ꓥ ꓬꓲ ꓢꓲ ꓒꓽ ꓕꓲ ꓔ ꓐꓳ ꓐꓯ ꓢꓲ ꓪꓴꓸ ꓡꓰ ꓐꓯ ꓢꓴ ꓥ ꓟꓲ ꓣꓳ ꓠꓯꓸꓼ ꓗꓪ ꓪꓴꓸ ꓡꓰ ꓠꓴ ꓥ ꓟꓲ ꓥꓪ ꓥ ꓟꓲ ꓕꓱ ꓡꓱ ꓐꓯ ꓗꓴ ꓗꓷ ꓥ ꓐꓯ ꓠꓲꓹ ꓫꓵ ꓫꓵ ꓥ꓿ ꓖꓳ ꓕꓯ ꓠꓲ ꓣꓳ ꓠꓽ ꓕꓲ ꓦꓲ ꓡ ꓞꓳ ꓔꓯ ꓥ ꓟꓲ ꓥ ꓬꓲ ꓢꓯꓼ ꓐꓽ ꓟ ꓔꓯ ꓣꓳ ꓓꓳ ꓠꓽ ꓠꓲ ꓪ ꓜꓲ ꓕꓲ ꓡꓰ ꓟꓽ ꓟꓲ ꓓꓳ ꓡ ꓡ ꓥ꓿ ꓣꓳ ꓚꓲ ꓛꓬ ꓥ ꓟꓲ ꓪ ꓜꓲ ꓕꓲ ꓑꓲꓸ ꓙ ꓢꓲ ꓣꓳ ꓢꓯꓼ ꓐꓽ ꓟ ꓔꓯ ꓶ ꓬꓲ ꓖꓶ ꓠꓲ ꓪ ꓜꓲ ꓟꓽ ꓟꓲ ꓓꓳ ꓬꓲ ꓡꓯꓼ ꓫꓵ ꓕꓲ ꓑꓲꓸ ꓙ ꓡꓯꓽ ꓘꓳ ꓢꓲ ꓕꓲ ꓣꓳ ꓛꓳꓽ ꓕꓲ ꓣꓳ ꓥ ꓞꓳ ꓒꓴꓽ ꓡꓯꓽ ꓘꓳ ꓢꓲ ꓠꓲ ꓖꓼ ꓖꓶ ꓡꓯꓽ ꓘꓳ ꓠ ꓗꓹ ꓡꓳ ꓥ꓿ ꓣꓳ ꓕꓲ ꓦꓲ ꓢꓴ ꓔꓯ ꓥ ꓟꓲ ꓣꓳ ꓕꓱ ꓡꓱ ꓐꓰ ꓓꓴꓽ ꓙꓽ ꓠ ꓗꓹ ꓡꓳ ꓥ꓿ ꓗꓳ་ལོ་ꓫꓵ་ꓕꓳ 3 ꓕꓱ 13 ꓐꓯ ꓗꓪ ꓐꓯ ꓟ ꓡꓰ ꓐꓰ ꓥ꓿ ꓣꓳ ꓠꓽ ꓠꓲ ꓗꓳ་ལོ་ꓫꓵ་ꓕꓳ 3 ꓕꓱ 13 ꓝꓲ ꓗꓪ ꓮ ꓡꓲ ꓕꓲ ꓣꓳˍ ꓟꓲ ꓢꓴ ꓔꓯ ꓠꓲꓹ ꓟ ꓫꓸ ꓓꓴ ꓕꓲ ꓫꓵꓽ ꓙꓳ ꓐꓷˍ ꓠꓬ ꓕꓲ ꓣꓳ ꓛꓳꓽ ꓕꓲ ꓣꓳ ꓜꓲꓽ ꓡꓯꓽ ꓘꓳ ꓢꓲ ꓢꓲ ꓒꓽ ꓡꓰ ꓠꓴ ꓪꓽ ꓔꓯ ꓖꓼ ꓖꓶ ꓗꓷ ꓟ ꓡꓰ ꓐꓰ ꓠꓴ ꓪꓽ ꓟꓲ ꓖꓼ ꓖꓶ ꓡꓯꓽ ꓘꓳ ꓥ ꓡꓳ ꓥ꓿ ꓫꓵꓽ ꓫꓬ ꓕꓳ ꓗꓪ ꓐꓯ ꓕꓯ ꓣꓳ ꓠꓯꓸ ꓗꓪ ꓠꓲꓹ ꓟ ꓟꓽ ꓢꓯꓼ ꓓꓴ ꓮ ꓡꓲ ꓕꓲ ꓫꓵꓽ ꓙꓳˍ ꓐꓯ ꓥ ꓟꓲ ꓥ꓿ ꓣꓳ ꓠꓽ ꓠꓲ ꓪꓴꓸ ꓡꓰ ꓜꓲꓽ ꓔ ꓙꓳ ꓜꓲꓽ ꓠꓽ ꓔ ꓙꓳ ꓢꓲ ꓠꓲ ꓖꓼ ꓖꓶ ꓡꓯꓽ ꓘꓳ ꓙꓳ ꓔꓯ ꓢꓲ ꓠꓲ ꓣꓳ ꓦꓲ ꓘꓴꓽ ꓕꓱ ꓟ ꓥ ꓟꓲ ꓕꓶꓻ ꓡꓰ ꓝꓲ ꓐ ꓡ ꓥ꓿ ꓠꓸ ꓐ ꓕꓲ ꓠꓽ ꓠꓲ ꓖꓼ ꓖꓶ ꓡꓯꓽ ꓘꓳ ꓟ ꓕꓱ ꓟ ꓘꓶꓻ ꓣꓴ ꓚꓬ ꓡꓳ ꓟ ꓥ꓿ ꓖꓳ ꓠꓲ ꓝꓮꓲ ꓕꓲ ꓟ ꓠꓽ ꓠꓲ ꓣꓳ ꓤ ꓠꓲ ꓔꓯ ꓟ ꓥ ꓟꓲ ꓣꓳ ꓮ ꓡꓲ ꓐꓰ ꓓꓴꓽ ꓙꓽ ꓥꓪ ꓥ ꓟꓲ ꓮꓽ ꓟꓬꓹ ꓧꓪ ꓕꓲ ꓓꓴꓽ ꓙꓽ ꓗꓷ ꓥ꓿ ꓥ ꓤ ꓠꓴ ꓠꓽ ꓠꓲ ꓮ ꓔꓲ ꓔꓯ ꓔꓯ ꓔ ꓪꓳ꓿ ꓮ ꓔꓲ ꓮ ꓡꓲ ꓐꓰ ꓓꓴ ꓥ ꓢꓴ ꓪꓽ ꓡꓰ ꓢꓴ ꓜꓲ ꓗꓪ ꓡꓰ ꓖꓼ ꓟꓽ ꓟꓶ ꓮ ꓘꓶꓸ ꓟꓽ ꓢꓷꓸ ꓮ ꓘꓶꓸ ꓢꓲ ꓟꓽ ꓢ꓿ ꓥ ꓠꓬ ꓕꓲ ꓐꓲ ꓠꓽ ꓠꓲ ꓮ ꓠꓬ ꓥꓪ ꓤ ꓠꓽ ꓘꓶꓸ ꓐꓯ ꓫꓸ ꓔ ꓮ ꓠꓬ ꓟꓸ ꓗꓷ ꓟꓸ ꓟꓽ ꓙꓲ ꓮ ꓠꓬ ꓟꓸ ꓗꓷ ꓟꓸ ꓟꓽ ꓓ꓿ ꓙꓳ ꓒꓲꓼ ꓡ ꓝꓲ ꓫꓸ ꓟ ꓡꓰ ꓐꓰ ꓟꓽ ꓒꓲꓼ ꓡ ꓐꓰ ꓮ ꓟꓬꓹ ꓘꓶꓸ ꓕꓲ ꓡꓰ ꓓꓴꓽ ꓙꓽ ꓔꓯ ꓕꓲ ꓐꓰ ꓠꓲꓹ ꓟ ꓫꓸ ꓪꓽ ꓘꓴ ꓕꓲ ꓡꓰ ꓠꓲꓹ ꓟ ꓫꓸ ꓕꓲ ꓡꓰ ꓥ ꓟꓲ ꓖꓶ ꓡꓰ ꓗꓪ ꓥ꓿ ꓖꓳ ꓕꓯ ꓠꓲ ꓣꓳ ꓓꓴꓽ ꓙꓽ ꓠ ꓗꓹ ꓟ ꓠꓬ ꓮ ꓡꓲ ꓥ ꓐꓯ ꓕꓯ ꓠꓲ ꓣꓳ ꓬꓲ ꓔꓯ ꓒꓲꓼ ꓡ ꓝꓲ ꓠꓲ ꓫꓸ ꓟ ꓐꓰ ꓬꓲ ꓒꓲꓼ ꓔꓬ ꓟ ꓬꓲ ꓒꓲꓼ ꓐ ꓡ ꓟ ꓗꓪ ꓟ ꓪꓽ ꓡꓯꓽ ꓘꓳ ꓟ ꓪꓽ ꓡꓯꓽ ꓘꓳ ꓟ ꓕꓱ ꓟ ꓔꓯ ꓥ ꓟꓲ ꓣꓳ ꓓꓴꓽ ꓙꓽ ꓠ ꓗꓹ ꓥ꓿ ꓣꓳ ꓠꓽ ꓬꓲ ꓒꓲꓼ ꓡ ꓝꓲ ꓠꓲ ꓫꓸ ꓔꓯ ꓥꓳ ꓣꓳ ꓠꓽ ꓠꓲ ꓬꓲ ꓠꓽ ꓠꓲ ꓕꓳ ꓮꓽ ꓘꓶꓸ ꓢꓳ ꓓ ꓝꓲ ꓠꓲ ꓫꓸ ꓮ ꓠꓯ ꓥ ꓤ ꓠꓲ ꓕꓳ ꓮꓽ ꓘꓶꓸ ꓢꓳ ꓐꓴ ꓕꓳ ꓮꓽ ꓘꓶꓸ ꓣꓱꓽ ꓐꓳ ꓢꓲ ꓕꓲ ꓡꓲ ꓐꓽ ꓘꓹ ꓢꓲ ꓕꓲ ꓣꓱꓽ ꓝꓲ ꓥ꓿ ꓖꓳ ꓡꓱ ꓐꓯ ꓥ ꓟꓲ ꓬꓲ ꓘꓴꓽ ꓠꓯꓸ ꓗꓪ ꓬꓲ ꓠꓽ ꓠꓲ ꓕꓳ ꓶ ꓔꓯ ꓟꓳꓸ ꓟꓽ ꓓ ꓐꓯ ꓥ ꓟꓲ ꓥ꓿ ꓬꓲ ꓠꓽ ꓠꓲ ꓕꓲ ꓫꓵꓽ ꓫꓵꓽ ꓡꓳ ꓖꓪ ꓓꓴ ꓔꓯ ꓟꓳꓸ ꓥ꓾ ꓕꓲ ꓫꓵꓽ ꓫꓵꓽ ꓫꓬꓹ ꓟ ꓔꓯ ꓟꓳꓸ ꓥ꓾ ꓕꓲ ꓡꓰ ꓓꓻ ꓟ ꓥ ꓟꓲ ꓕꓲ ꓡꓰ ꓙꓳˍ ꓥ꓿ ꓪꓴ-ꓢ ꓡꓰ ꓕꓲ ꓣꓳ ꓡꓰ ꓕꓲ ꓣꓳ ꓔꓯ ꓠꓽ ꓠꓲ ꓬꓲ ꓡꓯꓼ ꓫꓴ ꓖꓶ ꓔ ꓟ ꓟꓽ ꓪ꓿ ꓕꓲ ꓣꓳ ꓕꓲ ꓫꓵꓽ ꓠꓽ ꓠꓲ ꓪꓴ-ꓢ ꓔꓯ ꓟꓲ ꓓꓳꓽ ꓖꓶ ꓐ ꓡ ꓠꓹ ꓟ ꓐꓰ ꓪꓴ-ꓢ ꓬꓲ ꓔꓯ ꓟꓲ ꓓꓳꓽ ꓖꓶ ꓣꓳ ꓤ ꓠꓴ ꓗꓪ ꓐꓰ ꓥ꓾ ꓪꓴ-ꓢ ꓬꓲ ꓟꓲ ꓓꓳꓽ ꓪ ꓠꓹ ꓟ ꓐꓰ ꓕꓲ ꓫꓵꓽ ꓠꓽ ꓠꓲ ꓙꓳˍ ꓥꓳ ꓥ꓿ ꓖꓳ ꓟ ꓔꓯ ꓣꓳ ꓧꓪ ꓟꓽ ꓟꓳꓻ ꓟ ꓕꓲ ꓖꓼ ꓥꓳ ꓥ꓿ ꓖꓳ ꓠꓲ ꓣꓳ ꓤ ꓠꓴ ꓮ ꓠꓯ ꓔ ꓐꓯ ꓥ ꓟꓲ ꓣꓳ ꓠꓲ ꓟꓽ ꓙꓲˍ ꓟ ꓕꓲ ꓑꓳꓸ ꓗꓪ ꓕꓲ ꓓꓴꓽ ꓙꓽ ꓢꓲ ꓠꓲ ꓕꓲ ꓠꓲꓹ ꓟ ꓙꓬ ꓓꓴ ꓕꓲ ꓕꓼ ꓓꓴ ꓕꓲ ꓐꓯ ꓓꓴ ꓠꓽ ꓠꓲ ꓟꓽ ꓥ ꓥ ꓢꓲ ꓠꓲ ꓥ ꓬꓲ ꓮ ꓡꓲ ꓕꓲ ꓛꓱꓽ ꓗꓪ ꓓꓻ ꓐꓯ ꓟ ꓟ ꓔꓯ ꓟꓳꓸ ꓔꓱꓹ ꓢꓲ ꓔꓯ ꓢꓯꓼ ꓖꓶ ꓬꓲ ꓔꓯ ꓚꓴꓽ ꓬꓰ ꓖꓶ ꓬꓲ ꓓꓻˍ ꓟ ꓕꓲ ꓒꓳꓹ ꓗꓪ ꓐꓰ ꓪꓴ-ꓢ ꓔꓯ ꓔꓲ ꓖꓶ ꓐ ꓡ ꓠꓹ ꓟ꓾ ꓪꓴ-ꓢ ꓔꓯ ꓟꓬꓱ ꓓꓳꓽ ꓖꓶ ꓐ ꓡ ꓠꓹ ꓟ ꓐꓱ ꓶ ꓣꓱꓽ ꓠꓽ ꓠꓲ ꓮꓽ ꓐꓽˍ ꓟ ꓙꓱꓽ ꓢꓴ ꓠꓽ ꓠꓲ ꓤ ꓠꓴ ꓠꓽ ꓠꓲ ꓮꓽ ꓘꓶꓸ ꓒꓴꓽˍ ꓟ ꓥꓳ꓿ ꓪꓴ-ꓢ ꓗꓪ ꓐꓰ ꓖꓶ ꓡ ꓟ ꓡꓯꓼ ꓫꓴ ꓥꓳ ꓡꓯꓼ ꓪ ꓥꓳ ꓐꓰ ꓢꓲ ꓣꓱꓽ ꓕꓲ ꓠꓽ ꓡꓰ ꓕꓲ ꓠꓽ ꓦꓯ ꓑꓲ ꓐꓹ ꓓꓰ ꓬꓰ ꓕꓯ ꓠꓴ ꓟꓸ ꓒ ꓐꓴ ꓠꓲ ꓕꓲ ꓣꓱꓽ ꓔꓯ ꓟꓸ ꓟꓲ ꓚ ꓡ ꓟ ꓔꓯ ꓣꓱꓽ ꓮꓽ ꓟꓬꓹ ꓧꓪ ꓕꓱ ꓐꓰ ꓑ ꓙꓽ ꓪ ꓳ ꓥ꓿ ꓖꓳ ꓟ ꓡꓰ ꓐꓰ ꓤ ꓠꓴ ꓠꓽ ꓠꓲ ꓥ ꓤ ꓠꓴ ꓠꓽ ꓠꓲ ꓮ ꓠꓯ ꓓꓻ ꓐꓯ ꓥ ꓟꓲ ꓢꓴ ꓤ ꓠꓴ ꓡꓰ ꓐꓰ ꓟꓽ ꓔ ꓐꓯ ꓥ ꓟꓲ ꓥ ꓙꓴꓽ ꓤ ꓠꓲ ꓪꓴ-ꓢ ꓣꓱꓽ ꓔꓯ ꓖꓶ ꓡ ꓟ ꓥꓪ ꓐꓱ ꓶ ꓬꓲ ꓙꓴꓽ ꓙꓬ ꓧꓪ ꓠꓲ ꓪꓴ-ꓢ ꓠꓲ ꓙꓴꓽ ꓔꓯ ꓖꓶ ꓡ ꓥꓳ ꓐꓰ ꓠꓽ ꓠꓲ ꓮꓽ ꓘꓶꓸ ꓒꓴꓽˍ ꓟ ꓢꓪ ꓔ ꓢꓲ ꓠꓲ ꓬꓲ ꓐ ꓡ ꓟ ꓕꓲ ꓒꓳꓹ ꓗꓪ ꓐꓰ ꓣꓱꓽ ꓠꓽ ꓬꓲ ꓔꓯ ꓠꓲꓹ ꓟ ꓟꓽ ꓬꓲ ꓔꓯ ꓡꓯꓼ ꓫꓴ ꓢꓯꓼ ꓖꓶ ꓮ ꓢꓴ ꓤ ꓠꓴ ꓮꓽ ꓘꓶꓸ ꓓꓻ ꓢꓲ ꓢꓴ ꓔꓯ ꓔꓲ ꓖꓶ ꓛꓳꓽ ꓢꓲ ꓠꓲ ꓔꓯ ꓡꓯꓽ ꓘꓳ ꓖꓶ ꓔꓯ ꓡꓯꓽ ꓘꓳ ꓟꓽ ꓓ ꓟ ꓮ ꓡꓲ ꓐꓯ ꓠꓲ ꓟꓲ ꓠꓯ ꓗꓪ ꓠꓲ ꓠꓲꓽ ꓫꓵꓽ ꓙꓳˍ ꓥ꓿ ꓡ ꓞꓳ ꓘꓪ ꓒꓴ ꓖꓶ ꓙꓳˍ ꓧꓪ ꓠꓯ ꓖꓶ ꓙꓳˍ ꓮ ꓕꓲ ꓟꓳꓻ ꓫꓵꓽ ꓖꓶ ꓙꓳˍ ꓥꓪ ꓛꓲ ꓛꓲ ꓕꓲ ꓠꓸ ꓔꓲ ꓔꓲ ꓫꓵꓽ ꓖꓶ ꓙꓳˍ ꓥ꓿ ꓮ ꓡꓲ ꓫꓵꓽ ꓖꓶ ꓙꓳˍ ꓒꓳꓹ ꓒꓳꓹ ꓕꓲ ꓠꓸ ꓦꓲ ꓗ ꓗ ꓫꓵꓽ ꓖꓶ ꓙꓳˍ ꓕꓲ ꓪꓴꓻ ꓳ ꓳ ꓫꓵꓽ ꓖꓶ ꓙꓳˍ ꓥ꓿ ꓡ ꓞꓳ ꓠꓽ ꓠꓲ ꓮ ꓡꓲ ꓫꓵꓽ ꓖꓶ ꓠꓲ ꓔꓱꓹ ꓠꓬꓲ ꓖꓼ ꓥ ꓠꓲꓽ ꓫꓵꓽ ꓙꓳˍ ꓥ ꓥ꓿ ꓙꓱꓽ ꓤ ꓖꓶ ꓛꓳ ꓮꓸ ꓠꓽ ꓕꓲ ꓪꓴꓻ ꓫꓵꓽ ꓖꓶ ꓙꓳˍ ꓮꓸ ꓠꓽ ꓕꓲ ꓠꓸ ꓫꓵꓽ ꓖꓶ ꓙꓳˍ ꓥ꓿ ꓢꓲ ꓪꓰ ꓖꓶ ꓠꓲ ꓢꓲ ꓪꓰ ꓬꓲ ꓪꓰ ꓒ ꓕꓲ ꓪꓴꓻ ꓫꓵꓽ ꓖꓶ ꓙꓳˍ ꓕꓲ ꓠꓸ ꓫꓵꓽ ꓖꓶ ꓙꓳˍ ꓮꓽ ꓟꓯꓹ ꓫꓵꓽ ꓕꓲ ꓫꓴꓹ ꓕꓯ ꓢꓲ ꓠꓲ ꓡꓳꓸ ꓐꓲꓽˍ ꓥ꓿ ꓖꓳ ꓟ ꓡꓰ ꓐꓰ ꓥ ꓣꓳ ꓪꓴ-ꓢ ꓥ ꓟꓲ ꓬꓲ ꓚꓰꓼ ꓔ ꓟ ꓥ ꓟꓲ ꓬꓲ ꓔꓶ ꓙꓱꓼ ꓙꓳˍ ꓡꓳ ꓥ꓿ ꓪꓴ-ꓢ ꓠꓽ ꓠꓲ ꓣꓳ ꓢꓴ ꓔꓯ ꓠꓲꓹ ꓟꓽ ꓟꓴ ꓟꓽ ꓗꓷ ꓡꓰ꓾ ꓣꓳ ꓢꓴ ꓥ ꓟꓲ ꓪꓴ-ꓢ ꓔꓯ ꓕꓲ ꓡꓰ ꓐꓰ ꓟꓽ ꓘꓳ ꓬꓰ ꓟꓽ ꓗꓷ ꓡꓰ꓿ ꓮꓽ ꓙꓵ ꓠꓽ ꓠꓲ ꓠꓴ ꓥꓪ ꓕꓱ ꓐꓰ ꓫꓳꓹ ꓡꓯꓽ ꓘꓳ ꓢꓲ ꓕꓲ ꓡꓰ ꓕꓲ ꓡꓬ ꓔꓬ ꓐ ꓡ ꓠꓹ ꓟ ꓐꓰ ꓪꓴ-ꓢ ꓣꓱꓽ ꓔꓯ ꓕꓱ ꓐꓰ ꓚꓰꓼ ꓔ ꓟ ꓥꓳ꓿ ꓗꓷ ꓠꓲ ꓣꓳ ꓤ ꓠꓴ ꓐꓴ ꓢꓲ ꓠꓲ ꓮ ꓡꓲ ꓫꓵꓽ ꓗꓪ ꓟꓽ ꓓ ꓮ ꓡꓲ ꓫꓵꓽ ꓗꓪ ꓓꓻ ꓐꓯ ꓥ ꓟꓲ ꓣꓳ ꓠꓽ ꓠꓲ ꓳ ꓟ ꓔꓯ ꓟꓳꓸ ꓡꓰ ꓔꓱꓹ ꓠꓬꓲ ꓢꓲ ꓠꓲ ꓕꓲ ꓠꓲꓹ ꓟ ꓙꓬ ꓡꓰ ꓓꓴ ꓕꓲ ꓡꓰ ꓟꓽ ꓥ ꓥ ꓥ ꓬꓲ ꓪꓽ ꓐ ꓡ ꓟ ꓔꓯ ꓣꓳ ꓠꓽ ꓠꓲ ꓢꓯꓼ ꓕꓴ ꓢꓲ ꓠꓲ ꓬꓲꓻ ꓙ ꓢꓲ ꓠꓲ ꓪꓴ-ꓢ ꓔꓯ ꓟꓲ ꓓꓳꓽ ꓖꓶ ꓐꓷ ꓡ ꓗꓪ ꓛꓲ ꓣꓳ ꓠꓽ ꓠꓲ ꓖꓳ ꓡꓱ ꓐꓰ ꓤ ꓠꓴ ꓔꓯ ꓥ ꓟꓲ ꓕꓱ ꓡꓱ ꓐꓰ ꓔꓯ ꓟꓳꓸ ꓙꓲˍ ꓟ ꓕꓲ ꓒꓳꓹ ꓗꓪ ꓥꓳ ꓡꓰ ꓓꓴꓽ ꓙꓽˍ ꓟ ꓧꓶꓸ ꓙꓰ ꓟꓽ ꓙꓲˍ ꓟ ꓓꓴꓽ ꓙꓽ ꓥ ꓟꓲ ꓮ ꓟꓶ ꓠꓽ ꓣꓳ ꓬꓲ ꓫꓵꓼ ꓡꓶꓸ ꓑ ꓢꓲ ꓠꓲ ꓙꓲˍ ꓟ ꓕꓲ ꓒꓳꓹ ꓗꓪ ꓐꓰ ꓣꓳ ꓤ ꓠꓴ ꓔꓯ ꓥ ꓟꓲ ꓕꓱ ꓡꓱ ꓓꓴꓽ ꓙꓽ ꓢꓲ ꓠꓲ ꓕꓱ ꓡꓱ ꓔꓱꓹ ꓠꓬꓲ ꓓꓴ ꓡꓰ ꓡꓯ ꓕꓱ ꓐꓰ ꓢꓯꓼ ꓖꓶ ꓓꓴ ꓬꓰ ꓡꓯ ꓐꓰ ꓕꓱ ꓡꓱ ꓐꓰ ꓢꓯꓼ ꓖꓶ ꓡꓯ ꓘꓳ ꓠꓲꓹ ꓫꓵˍ ꓟ ꓥꓳ꓿ ꓝꓮꓲ ꓡꓲ ꓟ ꓕꓲ ꓟ ꓠꓯ ꓠꓴꓽ ꓞꓳ ꓕꓲ ꓛꓳ ꓔꓯ ꓟꓳꓸ ꓠꓴꓽ ꓞꓳ ꓕꓲ ꓛꓳ ꓔꓯ ꓟꓳꓸ ꓥ ꓟꓲ ꓥꓳ ꓡꓰ ꓣꓳ ꓓꓴꓽ ꓙꓽˍ ꓟ ꓗꓪ ꓮꓽ ꓟꓬꓹ ꓧꓪ ꓡꓰ ꓗꓷ ꓬꓰ ꓟꓽ ꓙꓲ ꓫꓵꓽ ꓗꓪ ꓮꓽ ꓟꓬꓹ ꓧꓶꓸ ꓓꓴꓽ ꓙꓽ ꓪ ꓬꓰ ꓥ꓿ ꓥꓪ ꓚꓲ ꓛꓬ ꓖꓶ ꓕꓲ ꓓꓴꓽ ꓙꓽ ꓪ ꓬꓰ ꓥꓳ꓿ ꓕꓲ ꓫꓵꓽ ꓬꓲ ꓔꓯ ꓬꓲ ꓠꓽ ꓮꓸ ꓫꓵ ꓬꓲ ꓔꓯ ꓣꓳ ꓬꓲ ꓚꓽ ꓟꓽ ꓟꓳꓻ ꓢꓲ ꓬꓲ ꓚꓽ ꓒꓬꓱꓼ ꓔ ꓟ ꓔꓯ ꓣꓳ ꓟꓽ ꓟꓳꓻ ꓢꓲ ꓖꓳ ꓡꓱ ꓥ ꓟꓲ ꓣꓳ ꓠꓲ ꓬꓲ ꓛꓲ ꓥꓳ ꓡꓰ ꓮ ꓕꓲ ꓡꓲ ꓥ ꓠꓴ ꓖꓳ ꓡꓲ ꓥ ꓓꓳ ꓖꓳ ꓡꓲ ꓥ ꓓꓳ ꓕꓲ ꓡꓲ ꓥ ꓓꓳ ꓣꓳ ꓠꓽ ꓠꓲ ꓕꓲ ꓡꓲ ꓐꓰ ꓓꓴꓽ ꓙꓽ ꓝꓲ ꓠꓬꓲ ꓟꓽ ꓙꓲ ꓟ ꓪꓴꓸ ꓕꓲ ꓟꓽ ꓕꓲ ꓡꓲ ꓔ ꓥꓳ꓿ ꓪꓴꓸ ꓡꓰ ꓔ ꓧꓳꓽ ꓠꓬꓲ ꓬꓲ ꓕꓲ ꓬꓲ ꓫꓵꓽ ꓥꓳ꓾ ꓪꓴꓸ ꓡꓰ ꓔ ꓧꓳꓽ ꓬꓲ ꓥ ꓔꓲ ꓕꓲ ꓡꓰ ꓖꓶ ꓡꓳ ꓛꓲ ꓣꓳ ꓓꓰ ꓣꓳ ꓟꓽ ꓙꓬ ꓕꓲ ꓑꓳ ꓗꓪ ꓓꓴꓽ ꓙꓽ ꓮꓽ ꓑ ꓓꓽ ꓢꓲ ꓠꓲ ꓣꓳ ꓓꓴꓽ ꓙꓽ ꓓꓴ ꓟꓽ ꓥ ꓥ ꓥ꓿ ꓣꓳ ꓢꓲ ꓮꓽ ꓔꓳ ꓔꓳ ꓓꓴꓽ ꓙꓽ ꓣꓳ ꓓꓴ ꓙꓲ ꓮꓽ ꓔꓳ ꓔꓳ ꓠꓲꓹ ꓟ ꓦꓶ ꓔꓬ ꓟ ꓕꓲ ꓡꓲ ꓐꓰ ꓥ ꓟꓲ ꓙꓳ ꓗꓴ ꓥ ꓥ꓿ ꓖꓳ ꓡꓱ ꓠꓲ ꓣꓳ ꓠꓽ ꓠꓲ ꓟꓽ ꓢꓷꓸ ꓟ ꓗꓪ ꓐꓰ ꓕꓲ ꓮꓽ ꓟꓬꓹ ꓧꓪ ꓣꓳ ꓛꓳꓽ ꓒꓯꓹ ꓛꓳꓽ ꓤ ꓔꓯ ꓥ ꓟꓲ ꓕꓲ ꓡꓲ ꓐꓰ ꓓꓴꓽ ꓙꓽ ꓥꓳꓽ ꓬꓰ ꓟ ꓥ ꓟꓲ ꓙꓳ ꓡꓳ ꓥ꓿ ꓖꓳ ꓕꓯ ꓠꓯ ꓣꓳ ꓬꓲ ꓠ ꓔ ꓟ ꓬꓲ ꓮ ꓡꓲ ꓫꓵꓽ ꓔꓳ ꓙꓳ ꓥ ꓟꓲ ꓣꓳ ꓠꓽ ꓠꓲ ꓥꓳ ꓡꓰ ꓙꓽ ꓟ ꓕꓲ ꓒꓳꓹ ꓗꓪ ꓓꓴꓽ ꓙꓽ ꓔ ꓣꓳ ꓟꓯꓸ ꓢꓲ ꓡꓲ ꓟꓽ ꓟꓳ ꓣꓳ ꓠꓸ ꓑꓳ ꓗꓹ ꓟ ꓑ ꓙꓽ ꓕꓽ ꓠꓲ ꓕꓲ ꓡꓲ ꓥꓳ ꓕꓲ ꓡꓲ ꓥꓳ ꓣꓳ ꓢꓲ ꓔꓲ ꓬꓲ ꓠꓽ ꓣꓳ ꓔꓯ ꓥꓳ ꓥꓳ ꓡꓰ ꓔꓯ ꓥꓳ ꓢꓲ ꓠꓲ ꓕꓲ ꓗ ꓡ ꓕꓽ ꓣꓳ ꓔꓯ ꓕꓲ ꓫꓵꓽ ꓐꓯ ꓕꓽ ꓳ ꓬꓲ ꓠꓽ ꓠꓲ ꓕꓲ ꓡꓲ ꓥ ꓓꓳ ꓥ ꓔꓯ ꓕꓲ ꓠꓲ ꓥ ꓔꓯ ꓟꓽ ꓙꓲ ꓗꓪ ꓥ ꓔꓯ ꓕꓲ ꓡ ꓓꓳ ꓣꓳ ꓓꓻ ꓣꓳ ꓓꓴ ꓙꓽ ꓢꓲ ꓓꓻ ꓣꓳ ꓠꓲ ꓟ ꓫꓸ ꓕꓲ ꓖꓶ ꓗ ꓡ ꓗꓪ ꓥ꓿ ꓖꓳ ꓕꓯ ꓠꓲ ꓬꓲ ꓚ ꓠꓽ ꓠꓲ ꓬꓲ ꓠꓽ ꓠꓲ ꓪꓴꓸ ꓡꓲ ꓟꓽ ꓥ꓾ ꓬꓲ ꓚꓰ ꓔ ꓠꓽ ꓡꓳ ꓥꓳ ꓡꓰ ꓬꓲ ꓠꓲ ꓟ ꓘꓴ ꓠꓯꓸ ꓗꓪ ꓓꓴꓽ ꓙꓽ ꓢꓲ ꓬꓲ ꓓꓳ ꓟ ꓠꓽ ꓠꓲ ꓪꓴꓸ ꓡꓲ ꓟꓽ ꓥ ꓥ ꓟꓲ ꓕꓱ ꓐꓰ ꓙꓳ ꓗꓴ ꓥ꓿ ꓖꓳ ꓠꓲ ꓣꓳ ꓛꓳ ꓒꓯꓹ ꓛꓳ ꓔꓯ ꓟꓳ ꓥ ꓟꓲ ꓣꓳ ꓓꓴꓽ ꓙꓽ ꓚꓱꓹ ꓥ ꓟꓲ ꓧꓶꓸ ꓙꓬ ꓟꓽ ꓙꓬ ꓟ ꓗꓪ ꓮ ꓟꓶ ꓚꓱꓹ ꓠꓲ ꓥ ꓠꓲ ꓮ ꓢꓴ ꓡꓲ ꓐꓯ ꓡ ꓥ ꓠꓲ ꓙꓽ ꓟ ꓕꓲ ꓒꓳꓹ ꓗꓪ ꓥ ꓓꓴꓽ ꓙꓽ ꓓꓴ ꓥꓳ ꓐꓰ ꓢꓲ ꓬꓲ ꓠꓲ ꓟ ꓕꓱ ꓟ ꓔꓯ ꓓꓴꓽ ꓙꓽ ꓚꓱꓹ ꓔꓯ ꓬꓲ ꓫꓵꓽ ꓡꓶꓸ ꓑ ꓡꓰ ꓝꓲ ꓠ ꓗꓹ ꓡꓳ꓿ ꓝꓮꓲ ꓠꓬꓲ ꓟ ꓕꓲ ꓟ ꓗꓪ ꓠꓯ ꓥ ꓬꓲ-ꓩꓴ-ꓢꓳ ꓕꓳ 4 ꓕꓱ 23 ꓝꓲ ꓗꓪ ꓣꓳ ꓬꓲ ꓫꓵꓼ ꓑꓶꓸ ꓡꓰ ꓝꓲ ꓠ ꓔ ꓡꓳ ꓐꓯ ꓠꓽ ꓟ ꓫꓵꓽ ꓔꓯ ꓟꓳꓸ ꓥ ꓐꓯ ꓕꓯ ꓬꓲ-ꓩꓴ-ꓢꓳ ꓕꓳ 4 ꓕꓱ 23 ꓝꓲ ꓗꓪ ꓕꓱ ꓡꓱ ꓐꓳ ꓔ ꓡꓳ꓿ ꓖꓳ ꓡꓱ ꓢꓲ ꓦ ꓠꓯꓸꓼ ꓗꓪ ꓠꓴ ꓪꓽ ꓠꓲꓹ ꓟ ꓔꓯ ꓬꓲ ꓫꓵꓼ ꓑꓶꓸ ꓡꓰ ꓝꓲ꓿ ꓝꓮꓲ ꓕꓲ ꓧꓪꓹ ꓖꓳ ꓡꓱ ꓢꓲ ꓦ ꓠꓯꓸꓼ ꓗꓪ ꓠꓴ ꓪꓽ ꓠꓲꓹ ꓟ ꓔꓯ ꓬꓲ ꓫꓵꓼ ꓑꓶꓸ ꓡꓰ ꓝꓲ꓿ ꓠꓲꓹ ꓟ ꓕꓲ ꓟ ꓠꓽ ꓠꓲ ꓠꓲꓹ ꓟ ꓔꓯ ꓬꓲ ꓫꓵꓼ ꓑꓶꓸ ꓡꓰ ꓝꓲ ꓙꓳ꓿ ꓠꓲꓹ ꓟ ꓔꓯ ꓟꓳꓸ ꓐꓯ ꓕꓯ ꓠꓽ ꓠꓲ ꓥ ꓮꓽ ꓘꓶꓸ ꓔꓲ ꓬꓲꓼ ꓫꓸ ꓠꓴ ꓟ ꓕꓲ ꓫꓵꓽ ꓥꓳ꓿ ꓮ ꓡꓲ ꓫꓵꓽ ꓗꓪ ꓬꓲꓼ ꓫꓸ ꓕꓽ ꓠꓲꓹ ꓟ ꓦꓶꓽ ꓕꓯ 26 ꓝꓲꓸ ꓗꓪ ꓮ ꓡꓲ ꓐꓯˍ ꓐꓯ ꓕꓯ ꓠꓬ ꓠꓴ ꓪꓽ ꓠꓲꓹ ꓟ ꓦꓶꓽˍ ꓟꓲ ꓝꓴꓲ ꓕꓽ ꓬꓰ꓾ ꓟꓲꓽ ꓟꓲ ꓓꓳꓽ ꓡꓰ ꓗꓪ ꓛꓲ ꓠꓲꓹ ꓟ ꓕꓽ ꓦꓶ꓾ ꓝꓮꓲ ꓠꓬ ꓢ-ꓓꓯ ꓔꓯ ꓔꓬ ꓖꓴ ꓕꓽ ꓙꓵꓻ ꓗꓷ꓿ ꓕꓱ ꓟ ꓮꓽ ꓘꓶꓸ ꓬꓲꓼ ꓫꓸ ꓠꓹ ꓟ ꓕꓱ ꓟ ꓥꓳ ꓥ꓿ ꓙꓳ ꓒ ꓠꓲꓹ ꓟ ꓦꓶ ꓡꓳ ꓐꓯ ꓕꓯ ꓣꓳ ꓟꓽ ꓓꓴꓽ ꓙꓽ ꓔ ꓟ ꓗꓪ ꓥꓳ ꓡꓰ ꓣꓳ ꓕꓱ ꓠꓹ ꓟꓽ ꓔꓳꓸ ꓫꓵꓽ ꓗꓪ ꓮꓽ ꓟꓬꓹ ꓕꓲ ꓕꓳ ꓕꓲ ꓕꓱ ꓗꓸ ꓠꓹ ꓟ ꓥ ꓟꓲ ꓙꓳ ꓥ꓿ ꓣꓳ ꓠꓲꓹ ꓟ ꓦꓶ ꓕꓯ ꓠꓽ ꓠꓲ ꓠꓲꓹ ꓟ ꓦꓶ ꓒꓬꓱꓽ ꓟ ꓕꓲ ꓟ ꓓꓳ ꓡ ꓕꓯ ꓥꓳ ꓡꓰ ꓣꓳ ꓚꓲ ꓛꓬ ꓔꓯ ꓙꓵꓽ ꓟꓽ ꓘꓴ ꓘꓴ ꓥ꓿ ꓣꓳ ꓮ ꓡꓲ ꓐꓯ ꓫꓸ ꓟ ꓐꓯ ꓗꓹ ꓢꓴ ꓣꓳ ꓢꓴ ꓑ ꓙꓽ ꓢꓴ ꓠꓲꓹ ꓟ ꓮ ꓠꓯ ꓖꓳ ꓛꓲ ꓠꓹ ꓟ ꓔꓯ ꓣꓳ ꓟꓽ ꓢꓷ꓿ ꓣꓳ ꓠꓲꓹ ꓟ ꓒ ꓦꓶ ꓕꓲ ꓑ ꓗꓪ ꓠꓬ ꓮꓸ ꓫꓵ ꓡꓰ ꓟꓽ ꓢꓷ꓿ ꓕꓱ ꓡꓱ ꓕꓱ ꓗꓷ ꓕꓯ ꓠꓲ ꓮ ꓡꓲ ꓗꓷ ꓬꓰ ꓚꓱꓹ ꓣꓱꓽ ꓓꓳ ꓡ ꓪ ꓬꓲ ꓔ ꓥꓳ ꓡꓰ ꓚꓱꓹ ꓐꓯ ꓓꓴ ꓟ ꓣꓳ ꓓꓴꓽ ꓙꓽˍ ꓟ ꓣꓳ ꓫꓸ ꓕꓱ ꓓꓳ ꓡ ꓟ ꓣꓳ ꓬꓰˍ ꓟ ꓪꓴ-ꓢ ꓠꓲꓹ ꓡꓶꓽ ꓟꓽ ꓙꓳ ꓕꓲ ꓟ ꓮꓽ ꓙꓵ ꓠꓽ ꓠꓲ ꓚꓱꓹ ꓥ ꓡꓳ ꓟꓶ ꓚꓱꓹ ꓥ ꓡꓳ ꓐꓯ ꓔ ꓡꓳ꓿ ꓖꓳ ꓟ ꓡꓰ ꓐꓰ ꓣꓳ ꓠꓲꓹ ꓟ ꓦꓶ ꓕꓯ ꓚꓱꓹ ꓕꓽ ꓬꓰ ꓓꓳ ꓡ ꓝꓲ ꓙꓳ ꓐꓯ ꓠꓲꓹ ꓫꓵˍ ꓟ ꓣꓳ ꓠꓲꓹ ꓟ ꓗꓪ ꓮꓽ ꓘꓶꓸ ꓠꓲꓹ ꓦꓶ ꓥ ꓟꓲ ꓜꓲꓽ ꓔ ꓠꓲꓹ ꓦꓶ ꓒꓲꓽ ꓟ ꓕꓽ ꓓꓳ ꓡ ꓝꓲ ꓐꓯ ꓠꓲꓹ ꓫꓵˍ ꓟ ꓥ ꓡꓳ ꓥ꓿ ꓣꓳ ꓠꓲꓹ ꓟ ꓔꓯ ꓣꓳ ꓦꓶ ꓢꓲ ꓣꓳ ꓟꓽ ꓙꓵꓽ ꓙꓵꓽ ꓟꓽ ꓐ ꓡ ꓪꓯ ꓣꓳ ꓠꓲꓹ ꓫꓵˍ ꓟ ꓡꓰ ꓐꓯ ꓓꓳ ꓕꓽ ꓠꓲ ꓠꓬꓲ ꓢ-ꓓꓯ ꓔꓯ ꓣꓳ ꓠꓯꓸꓼ ꓗꓪ ꓬꓲꓼ ꓟꓬꓱꓽ ꓬꓰ ꓡ ꓠꓹ ꓟ ꓐꓱ ꓬꓲ ꓔꓯ ꓠꓲ ꓖꓴ ꓙꓵꓻ ꓖꓶˍ ꓪ ꓡꓰ ꓐꓰ ꓗꓷ ꓬꓰ ꓥ꓿ ꓥ ꓖꓳ ꓟ ꓡꓰ ꓐꓰ ꓕꓲ ꓗꓪ ꓐꓳ ꓔ ꓟ ꓡꓰ ꓐꓰ ꓠꓲꓹ ꓟ ꓦꓶˍ ꓟꓲ ꓚꓱꓹ ꓕꓽ ꓬꓰ ꓙꓳ ꓢ-ꓓꓯ ꓔꓯ ꓔꓬ ꓖꓴ ꓕꓽ ꓙꓵꓻ ꓖꓶ ꓐꓰ ꓕꓲ ꓡꓰ ꓐꓰ ꓐꓯ ꓔ ꓡꓳ ꓥ꓿ ꓝꓮꓲ ꓠꓲꓹ ꓟ ꓔꓯ ꓟꓳꓸ ꓐꓯ ꓕꓽ ꓠꓲ ꓢ ꓙꓳ ꓘꓪ ꓥꓳ ꓡꓰ 31 ꓝꓲꓸ 32 ꓝꓲꓸ ꓗꓪ ꓥ ꓟꓲ ꓕꓲ ꓐꓯ ꓔ ꓡꓳ꓿ ꓠꓲꓹ ꓟ ꓘꓪꓽˍ ꓟ ꓠꓲꓹ ꓖꓳꓼˍ ꓟ ꓠꓲꓹ ꓟ ꓦꓶˍ ꓟ ꓐꓱꓹ ꓡꓯꓽ ꓘꓳˍ ꓟ ꓙꓱꓽ ꓕꓼˍ ꓟ ꓐꓰ ꓢꓴ ꓔꓯ ꓠꓻ ꓡꓰ ꓝꓲˍ ꓟ ꓮꓽ ꓙꓵ ꓠꓴ ꓪꓽ ꓠꓯꓸꓼ ꓗꓪ ꓐꓰ ꓡꓳ ꓦ ꓗꓷ꓿ ꓠꓴ ꓪꓽ ꓠꓬ ꓕꓲ ꓣꓳ ꓛꓳꓽ ꓕꓲ ꓣꓳ ꓙꓽ ꓖꓳ ꓡꓯꓽ ꓘꓳ ꓢꓲ ꓠꓴꓽˍ ꓟ ꓠꓲꓹ ꓟ ꓙꓳ ꓢꓲ ꓠꓲ ꓙꓲ-ꓢꓴ ꓠꓯꓸꓼ ꓗꓪ ꓪꓴ-ꓢ ꓡꓰ ꓠꓴ ꓪꓽ ꓔꓯ ꓖꓼ ꓖꓶ ꓗꓷ ꓟ ꓡꓰ ꓐꓰ ꓠꓴ ꓪꓽ ꓟꓲ ꓕꓲ ꓣꓳ ꓛꓳꓽ ꓕꓲ ꓣꓳ ꓖꓼ ꓖꓶ ꓡꓯꓽ ꓘꓳ ꓥ ꓡꓳ꓿ ꓥ ꓫꓵꓽ ꓫꓬ ꓕꓳ ꓗꓪ ꓣꓳ ꓔꓯ ꓕꓲ ꓐꓯ ꓡ ꓣꓳ ꓠꓲꓹ ꓟ ꓦꓶˍ ꓕꓯ ꓠꓯ ꓥ ꓣꓳ ꓠꓽ ꓠꓲ ꓠꓲꓹ ꓟ ꓔꓯ ꓙꓵꓽ ꓪ ꓡꓰ ꓝꓲ ꓕꓽ ꓠꓲꓹ ꓟ ꓦꓶˍ ꓣꓳ ꓠꓲꓹ ꓟ ꓔꓯ ꓟꓳꓸ ꓥ ꓕꓲ ꓡꓰ ꓐꓰ ꓣꓳ ꓮ ꓡꓲ ꓕꓲ ꓫꓵꓽ ꓥ ꓣꓳ ꓙꓲˍ ꓟ ꓔꓯ ꓟꓳꓸ ꓣꓳ ꓕꓲ ꓟꓽ ꓙꓲˍ ꓟ ꓔꓯ ꓟꓳꓸ ꓕꓲ ꓗꓷ ꓕꓽ ꓠꓬꓲ ꓥꓳ ꓡꓰ ꓬꓲ ꓐꓶꓹ ꓟꓽ ꓓꓳ ꓡ ꓠꓹ ꓟ ꓐꓱ ꓖꓶ ꓥ ꓡꓯ ꓟꓽ ꓬꓰ ꓓꓳ ꓡ ꓠꓹ ꓟ ꓐꓱ ꓕꓲ ꓡꓰ ꓐꓰ ꓜꓲꓽ ꓠ ꓔ ꓥ ꓕꓲ ꓐꓰ ꓬꓲ ꓪꓽ ꓐꓯ ꓪ ꓥꓳ ꓡꓰ ꓘꓳ ꓘꓳ ꓟꓬꓱ ꓠ ꓔ ꓥ ꓐꓰ ꓕꓲ ꓡꓰ ꓐꓰ ꓟꓽ ꓔ ꓡꓳ ꓥ꓿ ꓮ ꓡꓲ ꓐꓯ ꓠꓯ ꓥꓳ ꓙꓱ ꓕꓳ ꓶ 27 ꓕꓱ 19 ꓝꓲꓸ ꓗꓪ ꓮ ꓡꓲ ꓐꓯ ꓐꓰ ꓕꓯ ꓬꓲꓻ ꓙꓬ ꓠꓯ ꓒꓬꓱꓽ ꓟꓬ ꓔꓯ ꓟꓳꓸ ꓖꓶˍ ꓟ ꓡꓰ ꓐꓰ ꓠꓲꓹ ꓟ ꓟꓲ ꓬꓲ ꓐꓬꓱꓽ ꓔꓯ ꓟꓳꓸ ꓖꓶˍ ꓡꓳ ꓙꓳ꓿ ꓐꓯ ꓠꓲꓹ ꓫꓵˍ ꓟ ꓠꓯ ꓣꓳ ꓠꓲꓹ ꓟ ꓦꓶˍ ꓠꓯ ꓥꓳ ꓡꓰ ꓣꓳ ꓒꓲꓼ ꓟꓬ ꓖꓶ ꓠꓲꓹ ꓟ ꓦꓶ ꓒꓲꓼ ꓟ ꓪꓴꓸ ꓡꓰ ꓓꓳ ꓡ ꓥ ꓐꓰ ꓫꓵꓽ ꓫꓵꓽ ꓥꓳ ꓡꓰ ꓣꓳ ꓬꓰ ꓓꓳ ꓡ ꓟ ꓙꓵꓽ ꓠꓽ ꓣꓳ ꓠꓲꓹ ꓟ ꓘꓴ ꓠꓯꓸ ꓗꓪ ꓮ ꓡꓲ ꓓꓴꓽ ꓙ ꓠꓯ ꓖꓳ ꓡꓱ ꓬꓰ ꓓꓳ ꓡ ꓙꓳ ꓖꓳ ꓕꓽ ꓖꓳ ꓡꓱ ꓟꓽ ꓗꓷ ꓡꓰ ꓠꓹ ꓟ ꓐꓱ ꓶ ꓥꓳ ꓡꓰ ꓣꓳ ꓠꓽ ꓠꓲ ꓙꓵꓽ ꓠ ꓔ ꓥ ꓟꓶ ꓥ꓿ ꓣꓳ ꓠꓲꓹ ꓟ ꓔꓯ ꓬꓲ ꓫꓵꓼ ꓟꓽ ꓙꓲˍ ꓟ ꓗꓪ ꓠꓽ ꓠꓲ ꓡꓯꓼ ꓫꓵ ꓬꓲ ꓫꓵꓼ ꓑꓶꓸ ꓡꓰ ꓠꓹ ꓟ ꓐꓱ ꓶ ꓕꓲ ꓡꓰ ꓐꓰ ꓬꓲꓻ ꓙꓲꓽ ꓙ ꓡꓳ ꓐꓰ ꓕꓲ ꓡꓰ ꓐꓰ ꓢꓯꓼ ꓖꓶ ꓡꓯ ꓗꓳ ꓠꓲꓹ ꓫꓵˍ ꓟ ꓥ ꓡꓳ꓿ ꓝꓮꓲ ꓫꓸ ꓫꓵ ꓕꓲ ꓫꓵ ꓠꓽ ꓠꓲ ꓮ ꓡꓲ ꓫꓵ ꓗꓪ ꓬꓲ ꓫꓵ ꓑꓶꓸ ꓡꓰ ꓝꓲ ꓠ ꓔ ꓡ ꓐꓰ ꓕꓯ ꓠꓲ ꓗꓳ-ꓡꓳ-ꓫꓵ ꓕꓳ 3 ꓕꓱ 10 ꓝꓲ꓿ ꓗꓳ-ꓡꓳ-ꓫꓲ ꓕꓳ ꓶ 3 ꓕꓱ 10 ꓝꓲꓸ ꓗꓪ ꓕꓱ ꓡꓰ ꓐꓯ ꓔ ꓡꓳ꓿ ꓡ ꓞꓳ ꓫꓵꓼ ꓠꓯ ꓬꓲ ꓔꓯ ꓚꓰꓼ ꓢꓴ ꓒꓬꓱꓽ ꓶꓻ ꓡꓰ ꓢꓲ ꓬꓲ ꓔꓯ ꓢꓷꓸˍ ꓟ ꓗꓪ ꓬꓲ ꓫꓵꓼ ꓑꓶꓸ ꓡꓰ ꓔꓬ ꓟ ꓥ ꓡꓳ꓿ ꓕꓱ ꓟ ꓘꓴ ꓠꓯꓸ ꓗꓪ ꓡꓰ ꓐꓯ ꓕꓽ ꓢ ꓟ ꓕꓲ ꓟ ꓔꓯ ꓬꓲ ꓔꓯ ꓢꓷꓸˍ ꓟ ꓗꓪ ꓬꓲ ꓫꓵꓼ ꓑꓶꓸ ꓡꓰ ꓝꓲ ꓐꓰ ꓐꓯ ꓠꓲꓹ ꓫꓵˍ ꓡꓳ ꓥ꓿ ꓬꓲ ꓔꓯ ꓐꓯ ꓕꓽ ꓡꓰ ꓟ ꓔꓯ ꓐꓯ ꓕꓽ ꓢꓲ ꓒꓽ ꓬꓰ-ꓢꓴ ꓪꓴ-ꓢ ꓔꓯ ꓐꓯ ꓔꓬ ꓟ ꓥ ꓡꓳ ꓥ꓿ ꓖꓳ ꓡꓱ ꓕꓯ ꓠꓯ ꓣꓳ ꓡ ꓞꓳ ꓕꓲ ꓣꓳ ꓚ ꓟꓲ ꓔꓯ ꓐꓯ ꓫꓵꓽ ꓡꓯ ꓟ ꓥ꓿ ꓔꓯ ꓥꓳ ꓡ ꓞꓳ ꓕꓲ ꓣꓳ ꓗꓪ ꓢꓴ ꓟꓴ ꓗꓪ ꓚꓳ ꓡ ꓕꓽ ꓮ ꓠꓯ ꓖꓳ ꓟ ꓡꓰ ꓟ ꓥ ꓐꓳ ꓐꓯ ꓕꓽ ꓮ ꓠꓯ ꓖꓳ ꓟ ꓖꓰ ꓕꓲ ꓟ ꓕꓲ ꓣꓳ ꓠꓯ ꓕꓲ ꓡꓲ ꓟꓲ ꓔ ꓢꓲ ꓕꓲ ꓣꓳ ꓠꓯ ꓮ ꓠꓯ ꓬꓲ ꓠꓽ ꓕꓲ ꓠꓹ ꓔ ꓕꓽ ꓬꓲ ꓠꓽ ꓖꓳ ꓫꓵꓽ ꓘꓹ ꓗꓪ ꓦꓵ ꓦ ꓢꓴ ꓔꓯ ꓮ ꓕꓽ ꓬꓲ ꓠꓽ ꓕꓲ ꓠꓹ ꓬꓲ ꓠꓽ ꓐꓯ ꓞꓲ ꓡꓰ ꓔꓴ ꓔꓴ ꓖꓳ ꓫꓵ ꓠ ꓘꓰ ꓣꓱꓽ ꓡꓰ ꓣꓱꓽ ꓕꓲ ꓡꓰ ꓔꓳ ꓫꓵꓽ ꓕꓲ ꓣꓳ ꓙ ꓬꓲ ꓠꓽ ꓬꓲ ꓟꓲ ꓠꓽ ꓠꓲ ꓕꓲ ꓡꓰ ꓐꓯ ꓬꓲ ꓒ ꓠꓽ ꓠꓲ ꓕꓲ ꓟ ꓥꓳ꓾ ꓬꓲ ꓟ ꓠꓽ ꓠꓲ ꓕꓲ ꓟ ꓥꓳ꓾ ꓬꓲ ꓫꓬꓹ ꓧꓪ ꓤ ꓠꓲ ꓕꓲ ꓟ ꓥꓳ꓾ ꓬꓲ ꓕꓲ ꓦꓲ ꓢꓴ ꓔꓯ ꓕꓲ ꓕꓲ ꓡꓰ ꓥꓳ ꓢꓲ ꓣꓳ ꓠꓽ ꓠꓲ ꓡ ꓞꓳ ꓕꓲ ꓔꓯ ꓬꓲ ꓚꓰ ꓬꓲ ꓠꓴ ꓮꓽ ꓙꓵ ꓢꓷꓸ ꓐ ꓡ ꓥ ꓟ ꓥ꓿ ꓖꓳ ꓟ ꓡꓰ ꓐꓰ ꓣꓳ ꓪꓴ-ꓢ ꓔꓯ ꓟꓳꓸ ꓡꓰ ꓣꓳ ꓬꓲ ꓚꓰ ꓬꓲ ꓠꓴ ꓢꓷꓸ ꓐ ꓡ꓿ ꓪꓴ-ꓢ ꓠꓽ ꓠꓲ ꓟꓴꓽ ꓗꓪ ꓟꓲ ꓚꓰ ꓢꓴ ꓥ ꓐꓯ ꓟ ꓣꓳ ꓢꓷꓸ ꓔ ꓥꓳ꓿ ꓣꓳ ꓔꓯ ꓚꓵꓹ ꓢꓴ ꓣꓳ ꓔꓯ ꓠꓲꓹ ꓠꓴ ꓢꓴ ꓥ ꓐꓯ ꓟ ꓣꓳ ꓮꓽ ꓟꓬꓹ ꓕꓲ ꓢꓷꓸ ꓔ꓿ ꓪꓴ-ꓢ ꓠꓲ ꓙꓲˍ ꓟ ꓔꓯ ꓠꓴ ꓥ ꓟꓽ ꓙꓲˍ ꓟ ꓔꓯ ꓟꓽ ꓠꓴ ꓥ ꓐꓯ ꓟ ꓕꓲ ꓢꓲ ꓥꓳ ꓡꓰ ꓢꓲ ꓒꓽ ꓬꓰ-ꓢꓴ ꓟꓲ ꓠꓯ ꓗꓪ ꓕꓲ ꓒꓬꓱꓼ ꓡ ꓠꓹ ꓟ ꓐꓱ ꓪꓴ-ꓢ ꓬꓲ ꓚꓰ ꓬꓲ ꓠꓴ ꓕꓲ ꓚ ꓗꓸ ꓠꓲ ꓕꓲ ꓚ ꓣꓳ ꓮꓽ ꓙꓵ ꓮ ꓡꓲ ꓟ ꓐꓯ ꓐ ꓡ꓿ ꓕꓲ ꓐꓱ ꓠꓽ ꓠꓲ ꓟꓸ ꓒ ꓟꓸ ꓪꓴꓽ ꓠꓲ ꓐꓯ ꓐ ꓡ ꓥꓳ꓿ ꓕꓲ ꓐꓱ ꓠꓽ ꓠꓲ ꓟꓽ ꓥ ꓟꓽ ꓢꓲ ꓔ ꓥ꓿ ꓢꓲ ꓒꓽ ꓬꓰ-ꓢꓴ ꓔꓯ ꓣꓳ ꓔꓯ ꓚꓰꓼ ꓢꓴ ꓪꓴ-ꓢ ꓔꓯ ꓥꓳ ꓡꓰ ꓦ ꓕꓲ ꓑꓹ ꓪꓴ-ꓢ ꓠꓲ ꓮ ꓡꓲ ꓫꓵꓽ ꓠꓴ ꓪꓴ-ꓢ ꓠꓲ ꓮ ꓡꓲ ꓫꓵꓽ ꓥ ꓐꓯ ꓠꓴ ꓟ ꓔꓯ ꓣꓳ ꓠꓽ ꓠꓲ ꓜꓲ ꓜꓲ ꓟꓳ ꓟꓳ ꓕꓱ ꓡꓰ ꓟꓽ ꓢꓲ ꓡꓯ ꓡꓴ ꓪ ꓜꓲ ꓠꓯ ꓗꓪ ꓢꓷꓸ ꓡ ꓠꓹ ꓟ ꓐꓱ ꓶ ꓠꓽ ꓠꓲ ꓣꓳ ꓮ ꓡꓲ ꓬꓰ ꓠ ꓔ ꓥ ꓐꓯ ꓬꓲ ꓫꓵꓽ ꓫꓬ ꓕꓳ ꓶ ꓗꓪ ꓵ ꓠꓬꓲ ꓥ꓿ ꓬꓲ ꓫꓵꓽ ꓫꓬ ꓕꓳ ꓶ ꓗꓪ ꓔꓱꓹ ꓠꓬꓲ ꓟꓸ ꓒ ꓟꓸ ꓟ ꓡꓰ ꓟꓸ ꓟꓲ ꓚ ꓚ ꓟꓸ ꓖꓶ ꓡ ꓟ ꓔꓯ ꓠ ꓠꓹ ꓥ ꓠꓯ ꓟꓴꓽ ꓖꓪ ꓖꓪ ꓟ ꓔꓯ ꓥ ꓟꓲ ꓟꓴꓽ ꓖꓪ ꓖꓶ ꓟꓴꓽ ꓖꓪ ꓕꓲ ꓚꓱꓹ ꓕꓽ ꓟꓸ ꓟꓲ ꓕꓲ ꓚꓱꓹ ꓔꓲ ꓥꓳ ꓟ ꓥ꓿ ꓣꓳ ꓟꓴ ꓢꓴ ꓟꓴꓽ ꓖꓪ ꓕꓲ ꓖꓪ ꓡ ꓟ ꓒꓳꓹ ꓡ ꓟ ꓮꓽ ꓙꓵ ꓠꓲ ꓟꓴꓽ ꓖꓪ ꓕꓲ ꓚꓱꓹ ꓕꓽ ꓟꓸ ꓟꓲ ꓕꓲ ꓚꓱꓹ ꓔꓲ ꓥ ꓪ꓿ ꓕꓽ ꓣꓳ ꓟꓴꓽ ꓖꓪ ꓖꓪ ꓟ ꓗꓪ ꓟꓴꓽ ꓖꓪ ꓖꓪ ꓟ ꓔꓯ ꓠ ꓠꓹ ꓟ ꓗꓪ ꓥ ꓟꓲ ꓣꓳ ꓪꓴ-ꓢ ꓔꓯ ꓟꓳꓸ ꓡꓯꓼ ꓫꓵ ꓕꓱ ꓡꓱ ꓐꓰ ꓢꓷꓸ ꓡꓰ ꓝꓲ ꓐ ꓡ ꓥꓳ꓿ ꓕꓱ ꓟ ꓕꓲ ꓢꓲ ꓪꓽ ꓙꓲ ꓣꓳ ꓚꓬ ꓟ ꓠꓲ ꓣꓳ ꓚꓲ ꓛꓬ ꓔꓱꓹ ꓚꓲ ꓛꓬ ꓣꓳ ꓚꓲ ꓛꓬ ꓓꓻ ꓚꓲ ꓛꓬ ꓫꓵꓽ ꓫꓬ ꓕꓳ ꓶ ꓣꓳ ꓢꓲ ꓠꓲ ꓪꓴ-ꓢ ꓔꓯ ꓪꓽ ꓘꓴ ꓟ ꓗꓪ ꓐꓰ ꓪꓴ-ꓢ ꓔꓯ ꓙꓻ ꓡꓯꓽ ꓘꓳ ꓟ ꓗꓪ ꓐꓰ ꓢꓲ ꓠꓲ ꓕꓲ ꓠꓬꓲ ꓗꓸ ꓠꓯꓸ ꓕꓲ ꓠꓬꓲ ꓡꓰ ꓪꓴ-ꓢ ꓔꓯ ꓟꓽ ꓠꓽ ꓠ ꓙꓻ ꓡꓯꓽ ꓘꓳ ꓕꓯ ꓠꓲ ꓪꓴ-ꓢ ꓐꓯ ꓘꓶ ꓟꓽ ꓠꓽ ꓠ ꓣꓱꓽ ꓕꓯ ꓪꓴ-ꓢ ꓬꓲ ꓫꓵꓽ ꓠꓽ ꓕꓲ ꓡꓰ ꓔ ꓐꓴ꓾ ꓪꓴ-ꓢ ꓠꓽ ꓕꓲ ꓡꓰ ꓟꓴ ꓫꓵꓽ ꓔꓯ ꓟꓽ ꓠꓴ ꓐꓴ꓾ ꓪꓴ-ꓢ ꓠꓽ ꓕꓲ ꓡꓰ ꓫꓵꓽ ꓬꓲ ꓤ ꓠꓴ ꓕꓱ ꓡꓱ ꓔꓯ ꓬꓲ ꓤ ꓠꓴ ꓐꓴ ꓔꓯ ꓕꓲ ꓬꓲ ꓞꓲ ꓠꓲꓹ ꓫꓸ ꓐꓳ ꓐꓯ ꓕꓲ ꓫꓵꓽ ꓗꓸ ꓠꓯꓸ ꓕꓲ ꓫꓵꓽ ꓪꓴ-ꓢ ꓔꓯ ꓟꓳꓸ ꓢꓷꓸ ꓟ ꓗꓪ ꓣꓳ ꓪ ꓙꓲ ꓕꓱ ꓡꓱ ꓐꓰ ꓢꓷꓸ ꓡꓰ ꓝꓲ ꓐ ꓡ ꓡꓳ ꓥ꓿ ꓖꓳ ꓕꓯ ꓠꓲ ꓪꓴ-ꓢ ꓔꓯ ꓟꓳꓸ ꓣꓳ ꓕꓱ ꓡꓱ ꓢꓷꓸ ꓡꓰ ꓕꓯ ꓠꓯ ꓮ ꓡꓲ ꓗꓷ ꓬꓰ ꓠꓯꓸ ꓗꓪ ꓗꓸ ꓛꓲ ꓟ ꓠꓲꓹ ꓟ ꓙꓳ ꓟ ꓥ꓿ ꓪꓴ-ꓢ ꓐꓯ ꓘꓶ ꓔꓯ ꓣꓳ ꓕꓱ ꓡꓱ ꓢꓷꓸ ꓢꓷꓸ ꓕꓲ ꓠ ꓠꓹ ꓘꓳ ꓣꓴ ꓣꓳ ꓠꓯꓸ ꓗꓪ ꓗꓸ ꓛꓲ ꓟ ꓙꓳ ꓢꓲ ꓠꓲ ꓳ ꓙꓲ ꓟ ꓟꓲꓽ ꓠꓲꓹ ꓫꓵ ꓟ ꓙꓳ ꓡ꓾ ꓪꓴ-ꓢ ꓔꓯ ꓫꓱꓸ ꓖꓶ ꓠꓲꓹ ꓫꓵ ꓟ ꓙꓳ ꓡ꓾ ꓣꓳ ꓚꓲ ꓛꓬ ꓖꓳ ꓓꓱꓽ ꓗꓪ ꓐꓰ ꓪꓴ-ꓢ ꓟꓲ ꓓꓳꓽ ꓓꓳ ꓡ ꓝꓲ ꓠꓲꓹ ꓫꓵ ꓟ ꓠꓲꓹ ꓟ ꓕꓱ ꓡꓱ ꓙꓳ ꓡ ꓥ꓿ ꓖꓳ ꓕꓯ ꓠꓲ ꓣꓳ ꓠꓯꓸ ꓗꓪ ꓙꓲ ꓟ ꓗꓪ ꓬꓲ ꓫꓵꓼ ꓕꓱ ꓡꓱ ꓐꓰ ꓡꓶꓸ ꓑ ꓙꓲ ꓟ ꓕꓱ ꓡꓱ ꓐꓰ ꓓꓳ ꓡ ꓗꓪ ꓡꓳ꓾ ꓓꓳ ꓡ ꓐ ꓡ ꓡꓳ ꓐꓰ ꓕꓱ ꓡꓱ ꓐꓰ ꓐꓯ ꓔ ꓡꓳ ꓥ꓿ ꓝꓮꓲ ꓕꓱ ꓟ ꓡꓰ ꓟꓽ ꓞꓲ ꓥ ꓣꓳ ꓙꓲ ꓟ ꓬꓲ ꓠꓲꓹ ꓫꓵ ꓕꓯ ꓠꓯ ꓥꓳ ꓡꓰ ꓣꓳ ꓠꓯꓸ ꓗꓪ ꓡꓶꓸ ꓑ ꓟ ꓕꓱ ꓟ ꓙꓳ ꓡ ꓗꓪ ꓡꓳ꓿ ꓖꓳ ꓕꓯ ꓠꓯ ꓮ ꓡꓲ ꓐꓯ ꓐꓯ ꓕꓯ ꓠꓯ ꓥꓳ ꓡꓰ ꓮ ꓠꓬꓲ ꓟꓲ 40 ꓘꓳꓼ꓾ 12 ꓟꓲ 40 ꓘꓳꓼ ꓟꓽ ꓗꓷ ꓡꓰ ꓠꓹ ꓟ ꓥ꓿ ꓮ ꓠꓬꓲ ꓕꓲ ꓘꓳꓼ ꓠꓯ ꓮ ꓥ ꓠꓽ ꓠꓲ ꓕꓱ ꓡꓱ ꓐꓰ ꓫꓸ ꓕꓱ ꓟ ꓗꓪ ꓕꓲ ꓕꓱ ꓕꓱ ꓥꓳ ꓣꓳ ꓐꓳ ꓥ ꓔꓯ ꓐꓹ ꓐ ꓪꓴ-ꓢ ꓡꓰ ꓖꓼ ꓖꓶ ꓡ ꓝꓲ ꓮꓽ ꓙꓵ ꓢꓲ ꓪꓽ ꓘꓴ ꓙ ꓐꓰ ꓢꓲ ꓮ ꓠꓬꓲ ꓟꓲ ꓕꓱ ꓡꓱ ꓓꓰꓽ 12 ꓟꓲ ꓖꓴ ꓡꓲ ꓓꓰꓽ ꓟꓽ ꓥ ꓥ ꓥꓪ꓿ ꓮ ꓠꓬꓲ ꓟꓲ 40 ꓘꓳꓼ꓾ 12 41 ꓘꓳꓼ ꓗꓷ ꓡꓰ ꓠꓹ ꓟ ꓐꓱ ꓶ ꓮ ꓠꓬꓲ ꓠꓽ ꓠꓲ ꓖꓳ ꓫꓵꓽ ꓗꓪ ꓓꓰꓽ ꓘꓹ ꓕꓽ 12 ꓖꓳ ꓫꓵꓽ ꓗꓪ ꓟꓽ ꓓꓰꓽ ꓓꓰꓽ ꓬꓲ ꓫꓵꓽ ꓕꓲ ꓫꓵꓽ ꓗꓪ ꓓꓰꓽ ꓪ ꓡꓰ ꓠꓹ ꓟ ꓐꓱ ꓶ ꓠꓲꓹ ꓟ ꓘꓴ ꓠꓯꓸ ꓗꓪ ꓕꓲ ꓡꓰ ꓐꓰ ꓫꓬꓹ ꓑꓬ ꓟ ꓙꓳ ꓠ ꓔ ꓥꓳ ꓥ꓿ ꓡꓶꓸ ꓑ ꓟ ꓕꓱ ꓟ ꓙꓳ ꓠ ꓔ ꓥꓳ꓿ ꓡꓶꓸ ꓑ ꓝꓲ ꓥꓳ ꓐꓯ ꓕꓽ ꓣꓳ ꓔꓶ ꓙꓱꓼ ꓗꓷ ꓢꓲ ꓣꓳ ꓢꓯꓼ ꓔꓴ ꓠ ꓔ ꓥ꓿ ꓥ ꓠꓽ ꓕꓱ ꓕꓲ ꓫꓵꓽ ꓔꓯ ꓟꓳꓸ ꓥ ꓕꓱ ꓡꓱ ꓗꓹ ꓔꓲ ꓥ ꓘꓴ ꓠꓯꓸ ꓗꓪ ꓐꓰ ꓟꓶ ꓬꓲ ꓝꓲ ꓓꓴ ꓥꓳ ꓐꓰ ꓣꓳ ꓣꓳ ꓮꓽ ꓙꓵ ꓠꓽ ꓠꓲ ꓕꓱ ꓡꓱ ꓐꓰ ꓔꓶ ꓙꓱꓼ ꓗꓷ ꓢꓲ ꓠꓲ ꓢꓯꓼ ꓕꓴ ꓠꓲꓹ ꓙꓳ ꓕꓯ ꓢꓲ ꓠꓲ ꓕꓱ ꓟ ꓬꓲ ꓐ ꓡ ꓡꓳ ꓟ ꓥ꓿ ꓝꓮꓲ ꓮꓽ ꓙꓵ ꓪꓴꓸ ꓗꓪ ꓠꓯ ꓥꓳ ꓡꓰ ꓬꓲ ꓫꓵꓽ ꓑꓶꓸ ꓡꓰ ꓝꓲ ꓐꓯ ꓕꓽ ꓠꓲ ꓙꓲ ꓟ ꓔꓯ ꓡꓰ ꓬꓲ ꓫꓵꓽ ꓑꓶꓸ ꓡꓰ ꓐꓯ ꓟꓽ ꓥ ꓟ ꓥ꓿ ꓙꓲ ꓟ ꓔꓯ ꓠꓲ ꓕꓱ ꓡꓱ ꓔꓲ ꓙꓳ ꓝꓲ ꓢꓲ ꓟꓽ ꓙꓲ ꓟ ꓔꓯ ꓬꓲ ꓫꓵꓽ ꓙꓲ ꓟ ꓕꓲ ꓐꓳ ꓗꓪ ꓑꓶꓸ ꓡꓰ ꓝꓲ ꓡꓯ ꓐꓰ ꓕꓱ ꓡꓱ ꓐꓯ ꓠꓲꓹ ꓫꓵ ꓥꓳ ꓡꓳ꓿ ꓔꓯ ꓥꓳ ꓐꓯ ꓕꓽ ꓣꓳ ꓘꓶꓽ ꓫ ꓔꓶꓸ ꓕꓽ ꓮ ꓡꓲ ꓟ ꓘꓶꓽ ꓫ ꓔꓶꓸ ꓠꓬ ꓕꓲ ꓘꓪ ꓘꓶꓽ ꓫ ꓔꓶ ꓠꓲ ꓢꓲ ꓔꓶ ꓠꓲ ꓢꓲ ꓮꓽ ꓟꓬꓹ ꓙꓳ ꓥ ꓥꓳ ꓚꓲ ꓛꓬ ꓥ ꓟꓲ ꓕꓱ ꓡꓱ ꓐꓰ ꓔꓶ ꓠꓬ ꓡꓳ꓿ ꓘꓶꓽ ꓫ ꓕꓲ ꓟ ꓔꓶ ꓕꓯ ꓥꓳ ꓡꓰ ꓪ ꓙꓽ ꓡꓰ ꓠꓹ ꓟ ꓐꓱ ꓘꓶꓽ ꓫ ꓣꓳ ꓮꓽ ꓘꓶꓸ ꓠꓹ ꓟ ꓕꓱ ꓟ ꓟꓴꓽ ꓡ ꓠꓹ ꓟ ꓐꓱ ꓥ ꓠꓲ ꓕꓲ ꓘꓳꓼ ꓟ ꓕꓲ ꓧꓪꓹ ꓠꓽ ꓠꓲ ꓬꓲ ꓔꓯ ꓟꓳꓼ ꓟꓳꓼ ꓖꓶ ꓠ ꓔ ꓟ ꓥ꓿ ꓬꓲ ꓕꓲ ꓙꓳ ꓠꓲꓹ ꓫꓵ ꓟ ꓣꓳ ꓙꓳ ꓙꓬ ꓟ ꓬꓲ ꓕꓱ ꓡꓱ ꓟꓴ ꓡ ꓠꓹ ꓟ ꓐꓱ ꓕꓱ ꓟ ꓔꓯ ꓕꓱ ꓡꓱ ꓐꓰ ꓟꓽ ꓕꓯ ꓠꓹ ꓟ ꓟꓳꓼ ꓥ꓿ ꓫꓸ ꓔꓳ ꓟꓳꓼ ꓙꓳ꓾ ꓫꓸ ꓔꓳ ꓟꓳꓼ ꓙꓳ꓾ ꓞꓳ ꓟꓳꓼ ꓙꓳ꓾ ꓬꓲ ꓫꓵꓹ ꓙꓰ ꓥꓳ ꓡꓰ ꓕꓱ ꓡꓱ ꓐꓰ ꓣꓳ ꓠꓯ ꓕꓲ ꓣꓳ ꓦ ꓖꓶ ꓠ ꓔ ꓥ꓿ ꓖꓳ ꓟ ꓡꓰ ꓐꓰ ꓕꓲ ꓡꓰ ꓣꓳ ꓠꓯꓸꓼ ꓗꓪ ꓙꓲˍ ꓟ ꓬꓲ ꓫꓵꓹ ꓥ ꓠꓯ ꓕꓲ ꓟ ꓥ ꓕꓲ ꓬꓲ ꓪ ꓠꓲ ꓪꓴ-ꓢ ꓔꓯ ꓫꓸ ꓕꓲ ꓟ ꓠꓲ ꓪ ꓜꓲ ꓥ ꓠꓯꓸꓼ ꓗꓪ ꓙꓳ ꓞꓹ ꓝꓲ ꓢꓲ ꓠꓲ ꓕꓲ ꓠꓲ ꓗꓷ ꓕꓲ ꓠꓲ ꓪꓴꓽ ꓡ ꓟꓴ ꓡ ꓠꓹ ꓟ ꓐꓱ ꓶ ꓥꓳ ꓡꓰ ꓕꓲ ꓡꓰ ꓐꓰ ꓚꓰꓹ ꓔ ꓢꓲ ꓠꓲ ꓟꓽ ꓙꓲˍ ꓟ ꓫꓸ ꓔꓳ ꓟꓳ꓿ ꓥ ꓪꓴ-ꓢ ꓟꓲ ꓗꓪ ꓥ ꓬꓲ ꓟꓽ ꓑꓶꓸ ꓐꓴ ꓥ ꓠꓽ ꓕꓲ ꓡꓰ ꓐꓰ ꓟꓽ ꓐ ꓡ ꓐꓴ ꓐꓯ ꓓꓴ ꓟ ꓟꓳꓼ ꓳ ꓟ ꓮꓽ ꓙꓵ ꓣꓴ ꓦ ꓗꓷ ꓬꓲ ꓢꓲ ꓠꓲ ꓞꓳ ꓟꓳ ꓥ ꓕꓲ ꓕꓱ ꓕꓯ ꓢꓴ ꓔꓯ ꓕꓲ ꓠꓻ ꓡꓰ ꓝꓲˍ ꓟ ꓥ ꓕꓲ ꓡꓰ ꓬꓰ ꓕꓯ ꓢꓴ ꓔꓯ ꓠꓲꓹ ꓟ ꓟꓽ ꓢ ꓬꓲ ꓝꓲˍ ꓟ ꓞꓳ ꓢꓴ ꓔꓯ ꓥꓳ ꓡꓰ ꓞꓳ ꓗꓸ ꓡꓰ ꓝꓲˍ ꓟ ꓕꓱ ꓟ ꓥ ꓟꓲ ꓟꓳꓼ ꓩꓴ ꓗꓷ ꓝꓮꓲ ꓕꓲ ꓟ ꓠꓽ ꓠꓲ ꓠꓲꓹ ꓒꓴ ꓟꓳꓼ ꓐꓯˍ ꓥꓳ ꓡꓰ ꓣꓳ ꓡꓴ ꓪꓴꓸ ꓥꓳ ꓠꓯ ꓠꓲꓹ ꓒꓴ ꓟꓳꓼ ꓐꓯ ꓓꓴ ꓟ ꓕꓲ ꓠꓶ ꓕꓽ ꓔꓯ ꓮꓽ ꓘꓶꓸ ꓞꓹ ꓟ ꓪꓴꓸ ꓟ ꓔꓯ ꓠꓲꓹ ꓒꓴ ꓟꓳꓼ ꓐꓯˍ ꓟ ꓥ꓿ ꓠꓲꓹ ꓒꓴ ꓠꓴ ꓒꓴ ꓠꓴ ꓒꓴ ꓟꓳꓼ ꓐꓯˍ ꓙꓳ ꓥ꓿ ꓥ ꓬꓲ ꓢꓲ ꓒꓽ ꓥ ꓔꓯ ꓠꓲꓹ ꓒꓴ ꓟꓳꓼ ꓐꓯˍ ꓟ ꓡ꓿ ꓠꓲꓹ ꓒꓴ ꓟꓳꓼ ꓠꓲꓹ ꓒꓴ ꓟꓳꓼ ꓐꓯˍ ꓟ ꓪꓴꓸ ꓟ ꓠꓲ ꓕꓲ ꓠꓶ ꓙꓬ ꓕꓽ ꓘꓶꓸ ꓙꓳ ꓔꓯ ꓘꓶꓸ ꓞꓹ ꓡ ꓡꓰ ꓪꓴꓸ ꓟ ꓡꓰ ꓐꓰ ꓣꓳ ꓗꓪ ꓐꓰ ꓥ ꓟꓲ ꓢꓴ ꓔꓯ ꓒꓲꓼ ꓟꓬ ꓞꓲ ꓞꓹ ꓡꓰ ꓝꓲˍ ꓟ ꓥ ꓙꓳ꓿ ꓬꓲ ꓫꓵꓽ ꓬꓲ ꓙꓲ ꓢꓴ ꓔꓯ ꓟꓽ ꓫꓬꓻ ꓡꓰ ꓟ ꓢꓴ ꓔꓯ ꓠꓻ ꓡꓰ ꓝꓲˍ ꓟ ꓢꓴ ꓔꓯ ꓔꓶꓸ ꓡꓰ ꓝꓲˍ ꓟ ꓮ ꓡꓲ ꓫꓵꓽ ꓙꓳˍ ꓥ ꓐꓰ ꓮꓽ ꓙꓵ ꓟꓳꓼ ꓩꓴ ꓗꓷ ꓮꓽ ꓙꓵ ꓣꓴ ꓩꓴ ꓗꓷ ꓢꓲ ꓠꓲ ꓣꓳ ꓠꓯꓸꓼ ꓗꓪ ꓙꓲˍ ꓟ ꓥꓳ ꓡꓰ ꓕꓲ ꓡꓰ ꓪꓴꓽ ꓡ ꓢꓲ ꓠꓲ ꓬꓲ ꓢꓶꓽ ꓓꓱꓼ ꓡ ꓗꓪ ꓙꓰ ꓬꓲ ꓢꓶꓽ ꓧꓼ ꓙꓽ ꓟꓳ ꓗꓪ ꓛꓲ ꓣꓳ ꓠꓯꓸꓼ ꓗꓪ ꓐꓰ ꓪꓴ-ꓢ ꓔꓯ ꓙꓲˍ ꓟ ꓕꓲ ꓐꓳ ꓪꓴ-ꓢ ꓔꓯ ꓟꓲ ꓓꓳꓽ ꓖꓶ ꓟꓶ ꓡꓰ ꓠꓹ ꓟ ꓐꓰ ꓙꓲˍ ꓟ ꓠꓲ ꓕꓱ ꓡꓱ ꓐꓰ ꓚꓰ ꓔ ꓢꓲ ꓟꓽ ꓙꓲˍ ꓟ ꓠꓽ ꓠꓲ ꓥꓳ ꓡꓰ ꓬꓲ ꓫꓵꓼ ꓕꓱ ꓡꓱ ꓐꓰ ꓡꓶꓸ ꓑ ꓬꓲ ꓙꓲ ꓡꓯ ꓐꓰ ꓢꓲ ꓠꓲ ꓥꓳ ꓡꓰ ꓠꓲꓹ ꓟꓲ ꓥ ꓣꓳ ꓘꓳ ꓫꓵꓽ ꓗꓪ ꓓꓴꓽ ꓡ ꓗꓷ ꓕꓯ ꓓꓴꓽ ꓡꓰ ꓠꓹ ꓟ ꓐꓱ ꓶ ꓣꓳ ꓠꓲꓹ ꓟ ꓘꓴ ꓠꓯꓸꓼ ꓗꓪ ꓠꓴ ꓥꓪ ꓓꓴꓽ ꓙꓽˍ ꓟ ꓚꓱ ꓔꓯ ꓥ ꓟꓲ ꓓꓴꓽ ꓙꓽ ꓖꓪ ꓟꓲ ꓠꓬꓲ ꓣꓳ ꓠꓲꓹ ꓟ ꓔꓯ ꓥ ꓟꓲ ꓓꓴꓽ ꓙꓽ ꓫꓵꓽ ꓠꓲ ꓬꓲ ꓫꓵꓼ ꓙꓲˍ ꓟ ꓗꓪ ꓡꓶꓸ ꓑ ꓡꓰ ꓝꓲ ꓡꓯ꓿ ꓖꓳ ꓟ ꓡꓰ ꓐꓰ ꓪ ꓜꓲ ꓣꓳ ꓚꓬꓸ ꓟ ꓣꓳ ꓪ ꓜꓲ ꓪꓴ-ꓢ ꓬꓲ ꓒꓬꓱꓽ ꓶꓻ ꓡꓰ ꓠꓹ ꓟ ꓐꓰ ꓪꓴ-ꓢ ꓬꓲ ꓠꓲꓹ ꓡꓶꓽ ꓠꓯꓸꓼ ꓗꓪ ꓙꓬ ꓙꓳ ꓡꓰ ꓠꓹ ꓟ ꓐꓰ ꓪꓴ-ꓢ ꓔꓯ ꓢꓷꓸˍ ꓟ ꓗꓴ ꓠꓯꓸꓼ ꓗꓪ ꓕꓲ ꓠꓲ ꓗꓸ ꓠꓯꓸ ꓕꓲ ꓠꓲ ꓬꓲ ꓫꓵꓼ ꓬꓲ ꓫꓵꓼ ꓕꓱ ꓡꓱ ꓐꓰ ꓢꓷꓸ ꓡꓰ ꓝꓲ꓿ ꓞꓲ ꓠꓲꓹ ꓠꓽ ꓠꓲ ꓪꓴ-ꓢ ꓠꓲ ꓮ ꓥ ꓐꓱ ꓶ ꓠꓽ ꓠꓲ ꓮꓽ ꓘꓶꓸ ꓙꓲˍ ꓟ ꓪꓴ-ꓢ ꓥ ꓐꓴ ꓐꓰ ꓢꓷꓸ ꓕꓲ ꓫꓵꓽ ꓢꓷꓸ ꓡꓰ ꓠꓯꓸ ꓕꓲ ꓫꓵꓽ ꓬꓲ ꓠꓱꓸ ꓐꓯꓼ ꓕꓲ ꓫꓵꓽ ꓕꓱ ꓐꓰ ꓢꓷꓸ ꓡꓰ ꓠꓹ ꓟ ꓐꓱ ꓶ ꓣꓳ ꓕꓱ ꓡꓱ ꓐꓰ ꓬꓲ ꓫꓵꓼ ꓑꓶꓸ ꓡꓰ ꓝꓲ ꓠꓽ ꓔ ꓡꓳ ꓐꓰ ꓪꓴ-ꓢ ꓐꓯ ꓘꓶꓽ ꓗꓪ ꓐꓰ ꓠꓬꓲ ꓢ ꓘꓶꓻ ꓤ ꓗꓪ ꓐꓰ ꓕꓱ ꓡꓱ ꓐꓰ ꓮꓽ ꓙꓵ ꓢꓴ ꓣꓳ ꓬꓲ ꓫꓵꓼ ꓠꓴ ꓥ ꓮꓽ ꓙꓵ ꓬꓲ ꓫꓵꓼ ꓑꓶꓸ ꓡꓰ ꓝꓲ ꓡꓯ ꓐꓯ ꓓꓳ ꓟ ꓗꓪ ꓐꓰ ꓢ ꓘꓶꓽ ꓗꓪ ꓐꓰ ꓕꓱ ꓙꓻ ꓡꓯꓽ ꓘꓳ ꓗꓷ ꓟ ꓥ ꓡꓳ꓿ ꓠꓸ ꓠꓹ ꓢꓲ ꓮꓽ ꓙꓵ ꓢꓴ ꓕꓯ ꓢꓴ ꓗꓪ ꓪꓴ-ꓢ ꓗꓪ ꓐꓰ ꓡ ꓟ ꓢꓲ ꓡꓲ ꓟ ꓐꓰ ꓗꓹ ꓛꓲ ꓟ ꓕꓯ ꓥ ꓟꓲ ꓘꓳ ꓣꓴ ꓟꓶ ꓝꓲ ꓕꓲ ꓑ ꓠꓬꓲ ꓣꓳ ꓟꓸ ꓟꓲ ꓐꓰ ꓪꓽ ꓘꓴ ꓥꓳ꓿ ꓕꓲ ꓞꓲꓼ ꓕꓲ ꓑ ꓢꓯꓸ ꓔꓱꓹ ꓜꓴ ꓔꓬ ꓟ ꓥ ꓠꓴ ꓐꓹ ꓐ ꓪꓴ-ꓢ ꓐꓹ ꓐ ꓠꓴ ꓔꓯ ꓫꓸ ꓟꓳ꓿ ꓐꓹ ꓐ ꓠꓲꓹ ꓟꓲ ꓠꓴ ꓫꓵꓽ ꓫꓬ ꓕꓳ ꓗꓪ ꓐꓰ ꓐꓹ ꓐ ꓪꓴ-ꓢ ꓠꓴ ꓠꓲꓹ ꓡꓶꓽ ꓮ ꓡꓲ ꓙꓳˍ ꓟ ꓠꓴ ꓠꓲꓹ ꓡꓶꓽ ꓠꓯ ꓥꓪ ꓠꓴ ꓕꓲ ꓣꓳ ꓡꓲ ꓕꓲ ꓣꓳ ꓠꓯ ꓪꓴ-ꓢ ꓙꓲˍ ꓟ ꓗꓪ ꓬꓲ ꓫꓵꓽ ꓪ ꓙꓲ ꓢꓷꓸ ꓡ ꓠꓹ ꓟ ꓐꓱ ꓶ ꓟꓽ ꓙꓲˍ ꓟ ꓗꓪ ꓪ ꓙꓲ ꓑꓶꓸ ꓡꓰ ꓠꓹ ꓟ ꓐꓱ ꓶ ꓬꓲ ꓫꓵꓽ ꓐꓹ ꓐ ꓠꓴ ꓠꓯꓸ ꓗꓪ ꓑꓶꓸ ꓡꓰ ꓠꓹ ꓟ ꓐꓱ ꓶ ꓠꓴ ꓡꓰ ꓠꓴ ꓫꓵꓽ ꓫꓬ ꓕꓳ ꓗꓪ ꓐꓰ ꓥꓪ ꓠꓴ ꓔꓯ ꓕꓱ ꓡꓱ ꓐꓰ ꓠꓴ ꓠꓲꓹ ꓒꓴˍ ꓡꓳ ꓐꓯˍ ꓟ ꓔꓯ ꓟꓳꓸ ꓥꓪ ꓠꓴ ꓕꓱ ꓡꓱ ꓐꓰ ꓑ ꓙꓽ ꓢꓲ ꓵ ꓟꓶ ꓡꓰ ꓠꓲ ꓐꓹ ꓐ ꓪꓴ-ꓢ ꓠꓴ ꓔꓯ ꓫꓸ ꓟꓳ ꓪ꓿ ꓖꓳ ꓡꓱ ꓠꓲ ꓐꓹ ꓐ ꓠꓴ ꓤ ꓠꓴ ꓐꓴ ꓥꓪ ꓠꓴ ꓮꓽ ꓙꓵ ꓢꓴ ꓠꓯ ꓪꓴ-ꓢ ꓬꓲ ꓫꓵꓽ ꓑꓶꓸ ꓡꓰ ꓠꓲꓹ ꓫꓵ ꓢꓴˍ ꓡꓰ ꓥ ꓡꓳ꓿ ꓐꓹ ꓐ ꓖꓳ ꓡꓱ ꓐꓯ ꓥ ꓟꓲ ꓥꓪ ꓠꓴ ꓘꓳ ꓠꓯꓸ ꓗꓪ ꓫꓵꓽ ꓙꓳ ꓘꓪ ꓙꓳˍ ꓟ ꓑꓶꓸ ꓓꓴ ꓮꓽ ꓟꓬꓹ ꓧꓪ ꓗꓪ ꓠꓯ ꓐꓹ ꓐ ꓥꓪ ꓠꓯ ꓢꓯꓼ ꓐꓽ ꓓꓴ ꓙꓳˍ ꓡꓳ꓿ ꓖꓳ ꓡꓱ ꓐꓯ ꓥ ꓟꓲ ꓠꓴ ꓫꓵꓽ ꓫꓬ ꓕꓳ ꓗꓪ ꓐꓰ ꓔ ꓟ ꓡꓰ ꓐꓰ ꓠꓴ ꓡꓰ ꓢꓯꓼ ꓡꓴ ꓖꓶ ꓡ ꓟ ꓗꓪ ꓐꓰ ꓮꓸ ꓫꓵ ꓟꓲ ꓬꓰ ꓐ ꓡ ꓡꓳ ꓐꓯˍ ꓡꓳ꓿ ꓖꓳ ꓟ ꓡꓰ ꓐꓰ ꓠꓴ ꓤ ꓟꓶ ꓐꓴ ꓠꓴ ꓤ ꓐꓴ ꓥꓪ ꓠꓴ ꓕꓲ ꓣꓳ ꓡꓲ ꓕꓲ ꓣꓳ ꓕꓲ ꓗꓪ ꓔꓬ ꓢꓴ ꓮꓽ ꓙꓵ ꓠ ꓠꓹ ꓔꓬ ꓢꓴ ꓮꓽ ꓙꓵ ꓠꓯ ꓐꓹ ꓐ ꓪꓴ-ꓢ ꓠꓴ ꓠꓯꓸꓼ ꓗꓪ ꓬꓲ ꓫꓵꓼ ꓕꓲ ꓠꓬꓲ ꓗꓷ ꓕꓲ ꓠꓬꓲ ꓬꓲ ꓫꓵꓼ ꓑꓶꓸ ꓡꓰ ꓢꓲ ꓠꓴ ꓠꓲꓹ ꓒꓴˍ ꓟ ꓤ ꓠꓴ ꓒꓲꓼ ꓡ ꓠꓹ ꓟ ꓐꓱ ꓠꓴ ꓒꓬꓱꓽ ꓶꓻ ꓡꓰ ꓠꓹ ꓟ ꓐꓱ ꓶ ꓠꓲ ꓠꓲ ꓬꓲꓼ ꓙ ꓔ ꓙ ꓖꓶ ꓡꓯ ꓐꓰ ꓑ ꓙꓽ ꓗꓷ ꓟꓸ ꓟꓲ ꓕꓲ ꓟ ꓔꓯ ꓥ ꓟꓲ ꓕꓽ ꓟꓲ ꓡꓲ ꓝꓲ ꓡꓯ ꓥꓪ ꓠꓴ ꓠꓯꓸꓼ ꓗꓪ ꓮ ꓕꓯ ꓥ ꓟꓲ ꓘꓳ ꓣꓴ ꓢꓲ ꓮ ꓕꓯ ꓥ ꓟꓲ ꓣꓱꓽ ꓪ ꓡꓰ ꓝꓲ ꓡꓯ ꓐꓹ ꓐ ꓠꓴ ꓡꓰ ꓬꓲꓼ ꓙ ꓔ ꓙ ꓖꓶ ꓡꓯ ꓐꓰ ꓪꓽ ꓘꓴ ꓕꓯ ꓬꓰ-ꓢꓴ ꓟꓲ ꓗꓪ ꓐꓰ ꓓꓰꓽˍ ꓡꓳ꓿ ꓕꓱ ꓒꓲ ꓡ ꓝꓲ ꓫꓸ ꓟꓳ ꓪ꓿